ꓑꓯꓸ ꓓꓳ ꓢꓴ ꓓꓴ ꓟꓳˍ꓿ ꓗꓹ ꓗꓴꓷꓼ ꓔꓯ ꓡꓯꓸ ꓪ ꓟꓳ꓿ ꓬꓲ-ꓢ-ꓬ ꯊꓳ ꓶ ꓗꓪ 31 ꓕꓱ ꓗꓪ ꓥ꓿ 11 ꓕꓱ ꓗꓪ ꓕꓯ ꓣꓳ ꓵ ꓗꓷ ꓟ 2 ꓕꓱ ꓗꓷ ꓵ ꓗꓷ ꓥ꓿ 2 ꓕꓱ ꓗꓪ ꓐꓯ ꓔꓯ ꓡꓽ ꓘꓶꓽ ꓐꓽ ꓥꓶ ꓠꓬꓲ ꓡꓽ ꓘꓶꓽ ꓫꓬꓹ ꓥꓳ ꓙꓳ ꓥ꓿ ꓢꓰꓼ ꓡꓯꓽ ꓧꓪ ꓟ ꓟꓽ ꓙꓳ ꓙꓳ꓿ ꓮ ꓔꓯ ꓐꓯ ꓔ ꓟ ꓙꓳ ꓝꓮꓲ ꓠꓬ ꓬꓲ-ꓢ-ꓬ 11 ꓕꓱ 6 ꓝꓲ 7 ꓝꓲ꓿ ꓬꓲ ꓕꓳ ꓠꓬ ꓮ ꓣꓳ ꓤ ꓐꓰ ꓕꓲ ꓪꓽ ꓙꓰ ꓥꓳ꓿ ꓡ ꓪꓴꓸ ꓓꓵꓽˍ ꓟꓲ ꓮꓸ ꓛꓲ ꓤ ꓐꓰ ꓕꓲ ꓪꓽ ꓙꓰ ꓔ ꓥꓳ꓿ ꓮꓸ ꓠꓬꓲ ꓤ ꓐꓰ ꓡꓽ ꓢꓯꓹ ꓤ ꓕꓲ ꓪꓽ ꓖ ꓜꓽ ꓢꓲ ꓤ ꓠꓱ ꓤ ꓣꓳ ꓡꓰ ꓬꓲ ꓪꓽ ꓔꓯ ꓪꓽ ꓥꓳ꓿ ꓮ ꓝꓮꓲ ꓔꓯ ꓪ ꓠꓬ ꓪꓰ ꓕꓳ ꓪꓰ ꓕꓳ ꓟꓽ ꓔ ꓥ꓿ ꓤ ꓠꓱ ꓤ ꓐꓰ ꓗꓽ ꓠꓬꓲ ꓥꓳ ꓙꓳ꓿ ꓩꓴˍ ꓟꓲ ꓤ ꓠꓱ ꓤ ꓐꓰ ꓗꓽ ꓠꓬꓲ ꓥꓳ ꓙꓳ꓿ ꓕꓱ ꓡꓱ ꓐꓯˍ ꓟ ꓮ ꓟ ꓣꓳ ꓞꓳ ꓟꓳꓽ ꓐꓴ ꓐꓯˍ ꓟ ꓠꓬ ꓕꓲ ꓔꓴ ꓘꓴ ꓪ ꓔꓲ ꓣꓱꓽˍ ꓟ ꓗꓪ ꓕꓱ ꓡꓱ ꓗꓷ ꓡꓰˍ ꓥꓳ꓿ ꓕꓱ ꓡꓱ ꓐꓯˍ ꓥ ꓥ꓿ ꓚꓵ ꓚꓵ ꓧꓪꓽ ꓕꓲ ꓒꓳꓹ ꓗꓪ ꓒꓬꓱꓼ ꓡ ꓠꓬ ꓕꓱ ꓡꓱ ꓥꓳ ꓥ꓿ ꓡꓯꓼ ꓟꓲ ꓕꓱ ꓗꓪ ꓐꓯ ꓔ ꓟ ꓢꓴ ꓡꓽ ꓘꓶꓽ ꓢꓰꓼ ꓡꓯꓽ ꓘꓳ ꓓꓴ ꓶꓻ ꓤ ꓠꓬ ꓡꓽ ꓘꓶꓽ ꓫꓬꓹ ꓗꓷ ꓥꓳ ꓙꓳ ꓥ꓿ ꓕꓱ ꓗꓪ ꓧꓪꓽ ꓫꓵꓽ ꓧꓪꓽ ꓙꓲꓽ ꓕꓽ ꓡꓯꓽ ꓘꓳ ꓟꓽ ꓠ ꓟ ꓗꓷ ꓕꓲ ꓓꓶꓽ ꓔꓬ ꓥꓳ ꓙꓳ꓿ ꓕꓱ ꓡꓱ ꓐꓯˍ ꓟ ꓠꓬ ꓫꓵꓽ ꓔꓯ ꓐꓯ ꓔꓬ꓿ ꓙꓲ-ꓢꓴ ꓗꓴꓷꓼ ꓬꓲ ꓶꓻ ꓥꓳꓽ ꓥ ꓥ꓿ ꓮ ꓟꓶ ꓠꓲꓹ ꓟ ꓙꓱꓽ ꓫꓬꓹ ꓔ ꓟ ꓢꓯꓸ ꓫꓵꓽ ꓢꓯꓸ ꓙꓰ ꓪꓴꓸ ꓑꓸ ꓙꓳ ꓥ꓿ ꓠꓲꓹ ꓟ ꓙꓱꓽ ꓗꓪ ꓧꓪꓽ ꓫꓵꓽ ꓧꓪꓽ ꓙꓰ ꓔꓬ ꓫꓵꓽ ꓬꓲ ꓐꓬꓱꓽ ꓙ ꓟ ꓠꓴ ꓪꓽ ꓟꓴ ꓝꓸ꓿ ꓧꓶꓸ ꓕꓯ ꓟ ꓦꓬꓼ ꓠꓬꓲ ꓗꓪ ꓤ ꓠꓱ ꓔꓯ ꓟꓸ ꓕꓲ ꓫꓵꓽ ꓟꓸ ꓥꓳ ꓥ꓿ ꓧꓪꓽ ꓫꓵꓽ ꓧꓪꓽ ꓙꓰ ꓖꓳ ꓟꓬ ꓫꓵꓽ ꓟ ꓠꓬ ꓫꓵꓽ ꓔꓯ ꓔꓯꓹ ꓔ꓿ ꓡꓽ ꓞꓳ ꓫꓱꓽ ꓔꓯ ꓔꓯꓹ ꓔ ꓫꓵꓽ ꓥ ꓥ꓿ ꓖꓳ ꓟꓬ ꓫꓵꓽ ꓟ ꓠꓬ ꓕꓽ ꓡꓯꓽ ꓘꓳ ꓟꓽ ꓗꓴꓸ꓿ ꓮ ꓟꓶ ꓔꓯ ꓥꓳꓽ ꓐꓯ ꓠꓬ ꓠꓬꓲꓸ ꓠꓬꓲ ꓣꓳ ꓦ ꓡꓱ ꓢꓴ ꓟꓽ ꓥ ꓐꓷˍ ꓠꓬ ꓘꓴ ꓜꓲ ꓞꓳ ꓗꓪ ꓟꓽ ꓔꓬ ꓐꓷˍ ꓠꓬ ꓙꓲ-ꓢꓴ ꓗꓴꓷꓼ ꓔꓯ ꓟ ꓐꓯˍ ꓟ ꓠꓬ ꓘꓴ ꓜꓲ ꓞꓳ ꓔꓯ ꓐꓯ ꓔꓬ ꓥ꓿ ꓘꓴ ꓜꓲ ꓞꓳ ꓕꓱ ꓟ ꓠꓯꓸꓼ ꓗꓪ ꓣꓳ ꓟꓽ ꓔꓬ ꓐꓷˍ ꓠꓬ ꓢꓰꓼ ꓡꓯꓽ ꓘꓳ ꓟ ꓙꓳ ꓟꓽ ꓙꓳ꓿ ꓮꓽ ꓘꓶꓸ ꓙꓳ ꓥ ꓥ꓿ ꓖꓳ ꓕꓯ ꓟ ꓦꓬꓼ ꓠꓬꓲ ꓗꓪ ꓞꓳ ꓫꓵꓽ ꓕꓲ ꓫꓵꓽ ꓐꓰ ꓕꓲ ꓫꓵꓽ ꓢꓰꓼ ꓡꓯꓽ ꓘꓳ ꓟꓽ ꓕꓽ ꓡꓯꓽ ꓘꓳ ꓠꓲꓹ ꓜꓳ ꓡꓯꓽ ꓘꓳ ꓬꓲ ꓛꓳ ꓞꓰꓹ ꓗꓪ ꓛꓲ ꓢꓰꓼ ꓡꓯꓽ ꓘꓳ ꓟ ꓡꓰ ꓕꓱ ꓡꓱ ꓙꓳ ꓥ ꓥ꓿ ꓡꓯꓼ ꓟꓲ ꓕꓱ ꓡꓱ ꓫꓵꓽ ꓬꓲ ꓫꓱꓹ ꓕꓱ ꓟ ꓠꓬꓲꓸ ꓟꓲ ꓟꓽ ꓙꓳ ꓡꓰ ꓟ ꓡꓰ ꓗꓷ ꓡꓰ ꓥ꓿ ꓮꓸ ꓫꓵ ꓑꓶꓸ ꓓꓴ ꓥ꓾ ꓬꓰ-ꓢꓴ ꓔꓯ ꓦ ꓡꓱ ꓗꓷ ꓕꓯ ꓣꓳ ꓬꓲ ꓫꓱꓹ ꓕꓯ ꓟ ꓡꓶꓸ ꓡꓰ ꓟꓽ ꓡꓶꓸ ꓬꓰ꓾ ꓡꓶꓸ ꓡꓰꓳ꓿ ꓡꓽ ꓟ ꓫꓱꓹ ꓙꓳ ꓢꓴ꓾ ꓪꓰ ꓕꓳ ꓫꓱꓹ ꓙꓳ ꓢꓴ꓾ ꓡꓲꓽ ꓩꓴ ꓫꓱꓹ ꓙꓳ ꓢꓴ ꓥ꓿ ꓮꓽ ꓙꓵ ꓬꓲ ꓫꓱꓹ ꓑꓶꓸ ꓡꓰ ꓖꓴ ꓢꓲ ꓠꓬꓲ ꓡ ꓞꓳ ꓕꓲ ꓫꓵꓽ ꓟꓽ ꓢꓰꓼ ꓡꓯꓽ ꓘꓳ ꓟꓽ ꓐꓯ ꓡꓯꓽ ꓘꓳ ꓕꓲ ꓡꓬꓸ ꓗꓷ ꓡꓰ ꓟꓽ ꓗꓷ ꓡꓰ꓿ ꓙꓲ-ꓢꓴ ꓗꓴꓷꓼ ꓗꓪ ꓠꓬ ꓕꓲ ꓡꓬꓸ ꓗꓷ ꓡꓰ ꓥ꓿ ꓡ ꓞꓳ ꓫꓵꓼ ꓕꓱ ꓟ ꓔꓯ ꓐꓯ ꓫꓵꓽ ꓥ ꓥ꓿ ꓡ ꓞꓳ ꓫꓵꓼ ꓑꓶꓸ ꓡꓰꓳ ꓐꓯ ꓫꓵꓽ꓾ ꓬꓲ ꓫꓱꓹ ꓬꓲ ꓫꓵꓼ ꓑꓶꓸ ꓡꓰ ꓫꓵꓽ꓿ ꓡ ꓞꓳ ꓟ ꓠꓬ ꓫꓵꓼ ꓕꓲ ꓣꓳ ꓗꓷ ꓡꓰ ꓫꓵꓽ ꓟ ꓥ꓾ ꓬꓲ ꓫꓱꓹ ꓟ ꓬꓲ ꓫꓵꓼ ꓕꓲ ꓫꓵꓼ ꓗꓷ ꓡꓰ ꓫꓵꓽ ꓥ꓿ ꓕꓱ ꓟ ꓔꓯ ꓡ ꓞꓳ ꓫꓵꓼ꓿ ꓪꓴꓸ ꓠꓬꓲ ꓕꓱ ꓗꓪ ꓬꓲ-ꓢ-ꓬ ꓡꓰ ꓟꓷꓽ ꓠꓷꓹ ꓝꓸ ꓔ ꓟ ꓠꓬ ꓙꓲ-ꓢꓴ ꓡꓰ ꓙꓲˍ ꓟ ꓗꓴꓷꓼ ꓕꓱ ꓟ ꓠꓯꓸꓼ ꓗꓪ ꓠꓬ ꓞꓳ ꓫꓵꓽ ꓞꓳ ꓙꓲꓽ ꓢꓰꓼ ꓡꓯꓽ ꓘꓳ ꓟ ꓟꓽ ꓙꓳ꓿ ꓧꓪꓽ ꓫꓵꓽ ꓧꓪꓽ ꓙꓲꓽ ꓕꓲ ꓠꓲꓹ ꓕꓲ ꓪꓺꓼ ꓗꓷ ꓡꓰ ꓟ ꓡꓰ ꓐꓰ ꓞꓳ ꓫꓵꓽ ꓞꓳ ꓙꓲꓽ ꓟꓲ ꓕꓲ ꓠꓲꓹ ꓕꓲ ꓪꓺꓼ ꓪ ꓔꓲ ꓕꓲ ꓣꓳ ꓠꓯꓸ ꓘꓪ ꓡꓰ ꓕꓲ ꓪ ꓔꓲ ꓕꓲ ꓣꓳ ꓟ ꓬꓲ ꓑ ꓫꓬꓼ ꓗꓷ ꓡꓰ ꓥꓳ ꓐꓯˍ ꓟ ꓕꓱ ꓟ ꓔꓯ ꓢꓷꓸ ꓝꓲ ꓫꓵꓽ ꓥ ꓥ꓿ ꓔꓯ ꓢꓲ ꓐꓯ ꓔ ꓫꓵꓽ ꓮ ꓟꓲ ꓬꓲ ꓑꓲꓹ ꓒꓬꓱꓼ ꓡ ꓫꓵꓽ ꓕꓲ ꓒꓳꓹ ꓐꓯ ꓕꓯ ꓕꓲ ꓔꓴ ꓘꓳ ꓪ ꓔꓲ ꓣꓳ ꓗꓪ ꓒꓬꓱꓼ ꓡ ꓥꓳ꓿ ꓣꓳ ꓞꓳ ꓟꓳꓽ ꓐꓴ ꓕꓱ ꓡꓱ ꓐꓯ ꓔꓬ ꓥ꓿ ꓮ ꓡꓲ ꓟꓲ ꓦ ꓕꓲ ꓒꓳꓹ ꓗꓪ ꓚꓳ ꓐꓯ ꓕꓯ ꓧꓪꓽ ꓫꓵꓽ ꓧꓪꓽ ꓙꓲꓽ ꓕꓱ ꓟ ꓠꓬ ꓔꓯꓹ ꓔ ꓫꓵꓽ ꓥ ꓥ꓿ ꓡ ꓢꓰꓼ ꓡꓯꓽ ꓘꓳ ꓓꓴ ꓶꓻ ꓤ ꓡ ꓘꓶꓽ ꓓꓶꓽ ꓥꓳ ꓐꓯˍ ꓟ ꓟꓲ ꓔꓯꓹ ꓢꓲ ꓐꓯ ꓔ ꓫꓵꓽ ꓥ ꓥ꓿ ꓢꓰꓼ ꓡꓯꓽ ꓘꓳ ꓟꓽ ꓛꓵꓳ ꓕꓱ ꓡꓱ ꓐꓯ ꓫꓵꓽ ꓥ꓿ ꓔꓯ ꓥꓳ ꓐꓯ ꓕꓯ ꓧꓪꓽ ꓒꓴ ꓟꓵꓽ ꓗꓪ ꓟꓸ ꓟꓲ ꓟꓸ ꓢꓴ ꓥꓪꓽ ꓣꓳ ꓙ ꓢꓳ-ꓕ ꓮ-ꓟꓷ-ꓣꓲ-ꓗ ꓗꓪ ꓥ꓾ ꓮ-ꓟꓷ-ꓣꓲ-ꓗ ꓖꓳ ꓟꓶꓸ ꓟꓵꓽ ꓗꓪ ꓞꓳ ꓗꓳꓸ ꓕꓲ ꓪꓳꓼ ꓔꓯ ꓟꓸ ꓬꓰ ꓥ ꓥ꓿ ꓞꓳ ꓗꓳꓸ ꓖꓳ ꓟ ꓠꓬ ꓡ ꓞꓳ ꓢꓰꓼ ꓢꓴ ꓧꓪꓽ ꓐꓽ ꓥꓶ ꓗꓪ ꓚꓬꓴ ꓡ ꓞꓳ ꓔꓯ ꓗꓷ ꓢꓰꓼ ꓥ꓾ ꓧꓪꓽ ꓟꓲ ꓢꓰꓼ ꓕꓲ ꓬꓲ ꓫꓵꓽ ꓞꓳ ꓫꓵꓽ꓿ ꓖꓳ ꓕꓲ ꓫꓵꓽ ꓔꓯ ꓖꓳ ꓗꓪ ꓬꓲ ꓪꓽ ꓠꓬ ꓐꓬꓱꓽ ꓦꓲ ꓜꓶꓽ ꓢꓲ ꓐꓬꓱꓽ ꓦꓲ ꓑꓽ ꓔ ꓜꓶꓽ ꓢꓲ ꓙꓰˍ ꓥ꓿ ꓮ ꓔꓯ ꓡ ꓛꓴˍ ꓟꓲ ꓮꓽ ꓘꓶꓸ ꓙꓲ ꓫꓵꓽ ꓔꓯꓹ ꓔ ꓫꓵꓽ ꓥ꓾ ꓣꓯ-ꓩꓴ ꓕꓲ ꓫꓵꓽ ꓔꓯꓹ ꓢꓲ ꓙꓰ꓿ ꓮ ꓔꓯ ꓫꓸ ꓕꓱ ꓓꓴ ꓪꓰ ꓕꓲ ꓣꓳ ꓔꓯꓹ ꓢꓲ ꓙꓰ꓿ ꓮ ꓡꓲ ꓙꓰ ꓗꓷ ꓕꓯ ꓞꓳ ꓫꓵꓽ ꓖꓳ ꓟ ꓔꓯ ꓬꓲ ꓪꓽ ꓙꓻ ꓡꓯꓽ ꓘꓳ ꓟꓽ ꓠꓯꓹ ꓥꓳꓽ ꓖꓳ ꓟꓽ ꓢꓷꓸ ꓥ꓿ ꓕꓽ ꓖꓳ ꓟꓽ ꓕꓽ ꓡꓯꓽ ꓘꓳ ꓢꓲ ꓟꓽ ꓑꓶꓸ ꓓꓴ ꓬꓲ ꓪꓽ ꓠꓬ ꓡꓲ ꓛꓲ ꓟꓵꓽ ꓗꓪ ꓔꓬ ꓫꓵꓽ꓿ ꓖꓳ ꓡꓱ ꓢꓲ ꓠꓬꓲ ꓞꓳ ꓫꓵꓽ ꓖꓳ ꓟ ꓔꓯ ꓟꓸ ꓠꓽ ꓟ ꓬꓲ ꓚꓱꓹ ꓧꓪ ꓔꓬ꓾ ꓧꓪ ꓔꓬ ꓟ ꓦꓬꓼ ꓠꓬꓲ ꓗꓪ ꓞꓳ ꓗꓳꓸ ꓖꓳ ꓟ ꓬꓲ ꓪꓽ ꓖꓳ ꓗꓪ ꓔꓬ ꓟ ꓔꓯ ꓢꓷꓸ ꓡꓰ ꓢꓲ ꓠꓬꓲ ꓡ ꓒꓬꓹ ꓔꓯꓹ ꓢꓴ ꓥ꓾ ꓕꓯ ꓥꓪ ꓡ ꓒꓬꓹ ꓐꓯˍ ꓥ꓾ ꓐꓽ ꓥꓶꓸ ꓔꓯꓹ ꓢꓴ ꓕꓲ ꓜꓴ ꓡ ꓢꓲ ꓕꓲ ꓥꓪꓽ ꓣꓳ ꓟ ꓔꓯ ꓢꓰꓼ ꓡ ꓥ ꓥ꓿ ꓕꓲ ꓣꓳ ꓟ ꓔꓯ ꓠꓬ ꓙꓬ ꓡꓳ ꓘꓶꓽ ꓢꓰꓼ ꓥ ꓫꓵꓽ꓿ ꓕꓲ ꓣꓳ ꓟ ꓔꓯ ꓠꓬ ꓙꓱ ꓦꓲ ꓗꓹ ꓘꓶꓽ ꓟ ꓗꓪ ꓢꓰꓼ ꓥ ꓫꓵꓽ꓿ ꓠꓬꓲ ꓢ ꓣꓳ ꓟ ꓔꓯ ꓠꓬ ꓗꓪ ꓮꓸ ꓙꓬ ꓡꓳ ꓔ ꓬꓲ ꓘꓶꓽ ꓖꓽ ꓡꓯꓼ ꓖꓽ ꓙꓲ ꓗꓪ ꓕꓲ ꓢꓰꓼ ꓗꓷ ꓖꓴ ꓥ ꓙꓵꓽ ꓢꓲ ꓬꓲ ꓪꓽ ꓟꓽ ꓢꓰꓼ ꓡꓯꓽ ꓘꓳ꓿ ꓢꓰꓼ ꓡꓯꓽ ꓘꓳ ꓥꓳ ꓐꓯ ꓠꓬꓲ ꓞꓳ ꓗꓳꓸ ꓖꓳ ꓥꓪ ꓣꓳ ꓟ ꓔꓯ ꓪꓽ ꓢꓰꓼ ꓓꓴ ꓟꓲ ꓟꓽ ꓙꓳ꓿ ꓮ ꓐꓯ ꓪꓽ ꓔꓯ ꓡꓽ ꓛꓴ ꓙꓳ ꓡꓽ ꓛꓴ ꓖꓳ ꓟ ꓗꓪ ꓙꓳ ꓟꓽ ꓐꓶ꓿ ꓐꓬꓱ ꓦꓲ ꓜꓶꓽ ꓢꓲ ꓘꓰꓻ ꓟꓲ ꓘꓰꓻ ꓙꓰ ꓠꓸ ꓖꓳ ꓡꓯ ꓟꓲ ꓟꓽ ꓘꓰꓻ ꓙꓰ꓿ ꓥꓪ ꓣꓳ ꓡꓱꓸꓼ ꓫꓵꓽ ꓫꓵꓻ ꓗꓷ ꓕꓯ ꓬꓲ ꓓꓳꓽ ꓕꓲ ꓟ ꓠꓴ ꓬꓲ ꓪꓽ ꓦꓲ ꓢꓲ ꓟ ꓐꓴ ꓔꓯ ꓖꓳ ꓗꓪ ꓟꓽ ꓛꓲ ꓡ ꓥ꓿ ꓟꓲ ꓕꓲ ꓣꓳ ꓟꓲ ꓕꓱ ꓢꓴ ꓟꓽ ꓙꓳ ꓟ ꓑꓶꓸ ꓓꓴ ꓬꓲ ꓓꓳꓽ ꓕꓲ ꓟ ꓟꓽ ꓢꓷꓸ ꓕꓯ ꓠꓬ ꓮ ꓡꓲ ꓟꓲ ꓫꓵꓻ ꓐꓯ ꓟ ꓬꓲ ꓪꓽ ꓕꓱ ꓡꓱ ꓓꓵꓽ ꓙꓽ ꓫꓵꓽ ꓥ꓿ ꓖꓳ ꓡꓱ ꓠꓬ ꓣꓳ ꓕꓲ ꓧꓪꓸ ꓙꓰ ꓡꓯ ꓐꓯ ꓤ ꓟꓶ ꓤ ꓐꓴ ꓥꓪ ꓣꓳ ꓟ ꓙꓲ ꓢꓲ ꓟ ꓙꓳ ꓢꓴ ꓡꓰ ꓥ ꓫꓵꓽ꓿ ꓣꓳ ꓖꓶ ꓕꓲ ꓧꓪꓸ ꓙꓰ ꓡꓯ ꓕꓱ ꓡꓱ ꓐꓯ ꓢꓲ ꓪꓽ ꓥꓪ ꓣꓳ ꓕꓲ ꓧꓪꓸ ꓪꓴꓸ ꓡꓯꓽ ꓘꓳ ꓢꓲ ꓙꓰ ꓙꓰ ꓔꓯ ꓬꓲ ꓪꓽ ꓤ ꓟꓶ ꓤ ꓐꓴ ꓠꓬꓲ ꓡꓲ ꓛꓲ ꓟꓵꓽ ꓗꓪ ꓔꓬ ꓟꓽ ꓑꓶꓸ ꓥ꓿ ꓮ ꓕꓯ ꓟ ꓑꓶꓸ ꓓꓴ ꓡꓳ ꓒꓱ ꓗꓪ ꓔꓬ ꓫꓵꓽ꓿ ꓡꓳ ꓒꓱ ꓗꓪ ꓔꓬ ꓕꓯ ꓕꓲ ꓠꓬꓲ ꓙꓳ ꓕꓯ ꓟꓴꓽ ꓖꓪ ꓒꓴ ꓔ ꓥ ꓘꓯꓸ ꓢꓯꓼ ꓗꓪ ꓖꓳ ꓕꓯ ꓟ ꓦꓬꓼ ꓠꓬ ꓘꓯꓸ ꓢꓯꓼ ꓡꓰ ꓙꓳ ꓥ꓿ ꓘꓯꓸ ꓢꓯꓼ ꓗꓪ ꓙꓳ ꓘꓪ ꓬꓰ ꓟꓴꓽ ꓖꓪ ꓔꓲ ꓒꓴ ꓢꓲ ꓠ ꓠꓹ ꓔꓬ ꓕꓯ ꓞꓳ ꓗꓳꓸ ꓟ ꓕꓲ ꓕꓲ ꓟ ꓗꓪ ꓑ ꓙꓽ ꓡꓰ ꓡꓳ꓿ ꓗꓪ ꓞꓳ ꓗꓳꓸ ꓟ ꓗꓪ ꓡꓳ ꓒꓱ ꓡ ꓫꓵꓽ꓿ ꓟꓴꓽ ꓖꓪ ꓖꓳ ꓟ ꓑ ꓙꓽ ꓡꓰ ꓕꓯ ꓞꓳ ꓗꓳꓸ ꓟ ꓕꓲ ꓟ ꓗꓶꓸ ꓓꓵꓽ ꓙ ꓟꓶ ꓔꓬ ꓡꓳ꓿ ꓮ ꓡꓲ ꓗꓷ ꓡꓰ ꓥ ꓐꓯ ꓕꓯ ꓞꓳ ꓗꓳꓸ ꓟ ꓕꓲ ꓟ ꓡꓰ ꓕꓱ ꓡꓱ ꓐꓯ ꓠꓴ ꓥ꓿ ꓘꓪ ꓒꓴ ꓟ ꓖꓳ ꓟ ꓔꓯ ꓐꓯ ꓖꓶ ꓟ ꓘꓪ ꓒꓴ ꓥꓪ ꓣꓳ ꓔꓯ ꓢꓰꓼ ꓩ ꓕꓯ ꓥꓪ ꓧꓶ ꓔꓬ ꓥ ꓕꓲ ꓐꓯ ꓠꓴ ꓥ꓿ ꓪꓴꓸ ꓬꓲ ꓠꓬ ꓢꓰꓼ ꓢꓴ ꓟ ꓥ ꓬꓲ ꓗꓪ ꓔꓱꓹ ꓠꓬꓲ ꓔꓬ ꓫꓵꓽ ꓥ꓿ ꓮ ꓡꓲ ꓢꓰꓼ ꓩ ꓟ ꓔꓯ ꓔꓱꓹ ꓠꓬꓲ ꓔꓬ ꓫꓵꓽ꓿ ꓔꓱꓹ ꓠꓬꓲ ꓔꓬ ꓕꓯ ꓮ ꓡꓲ ꓐꓯ ꓐꓯ ꓕꓯ ꓢꓲ ꓜꓲ ꓗꓪ ꓢꓲ ꓠꓯꓸ ꓟꓲ ꓥ ꓫꓵꓽ ꓥ꓿ ꓢꓲ ꓠꓯꓸ ꓟꓲ ꓚꓲ ꓟ ꓗꓪ ꓠꓬ ꓢꓲ ꓜꓲ ꓥ ꓔ ꓑꓳꓸ ꓗꓪ ꓔꓳꓸ ꓡꓯꓼ ꓔꓬ ꓠꓴ꓿ ꓢꓲ ꓜꓲ ꓥ ꓔ ꓑꓳꓸ ꓗꓪ ꓔꓳꓸ ꓕꓱ ꓡꓱ ꓡꓯꓼ ꓔꓬ ꓢꓲ ꓠꓬꓲ ꓟꓴꓽ ꓖꓪ ꓗꓷ ꓖꓪ ꓠꓴ꓿ ꓟꓴꓽ ꓖꓪ ꓠꓬ ꓢꓴ ꓘꓪ ꓬꓰ ꓟꓴꓽ ꓖꓪ ꓖꓳ ꓟ ꓡꓰ ꓖꓪ ꓥ ꓐꓯ ꓫꓵꓽ ꓥ꓿ ꓬꓲ ꓜꓴꓻ ꓜꓴ ꓟꓴꓽ ꓖꓪ ꓕꓱ ꓡꓱ ꓖꓪ ꓠꓬꓲ ꓮ ꓕꓯ ꓤ ꓟꓶ ꓤ ꓗꓪ ꓠꓬ ꓡꓲ ꓛꓲ ꓟꓵꓽ ꓗꓪ ꓢꓲ ꓜꓲ ꓗꓪ ꓟꓴꓽ ꓖꓪ ꓕꓱ ꓡꓱ ꓖꓪ ꓟ ꓔꓳꓸ ꓡꓯꓼ ꓔꓬ ꓟ ꓟꓳꓻ ꓡꓰ ꓕꓯ ꓥꓪ ꓣꓳ ꓟ ꓔꓯ ꓢꓰꓹ ꓕꓯ ꓕꓱ ꓡꓱ ꓟꓴꓽ ꓖꓪ ꓕꓱ ꓟ ꓫꓱꓸ ꓫꓱꓸ ꓫꓵꓽ ꓖꓪ ꓥ꓿ ꓮꓸ ꓫꓵ ꓥ ꓕꓱ ꓡꓱ ꓠ ꓠꓬꓲ ꓣꓳ ꓥ꓿ ꓮ ꓕꓯ ꓧꓪꓽ ꓒꓴ ꓟ ꓡꓰ ꓐꓯ ꓖꓶ ꓟ ꓕꓱ ꓟ ꓪꓴ-ꓢ ꓔꓯ ꓫꓱꓸ ꓖꓶ ꓫꓵꓽ ꓟꓴꓽ ꓖꓪ ꓥ꓿ ꓕꓱ ꓡꓱ ꓐꓯ ꓟꓸ ꓖꓶ ꓖꓶ ꓕꓯ ꓪꓽ ꓠꓬꓲ ꓪꓽ ꓟ ꓛꓳꓽ ꓒꓯꓹ ꓒꓬꓱꓼ ꓡ ꓥ꓿ ꓛꓳꓽ ꓒꓯꓹ ꓒꓬꓱꓼ ꓡ ꓢꓲ ꓠꓬꓲ ꓞꓳ ꓗꓳꓸ ꓟ ꓶ ꓧꓪꓽ ꓒꓴ ꓟ ꓔꓯ ꓥꓳꓽ ꓟꓸ ꓖꓶ꓾ ꓧꓪꓽ ꓒꓴ ꓟ ꓶ ꓞꓳ ꓗꓳꓸ ꓟ ꓔꓯ ꓥꓳꓽ ꓟꓸ ꓖꓶ꓿ ꓕꓱ ꓟꓸ ꓖꓶ ꓡꓯꓽ ꓘꓳ ꓕꓯ ꓬꓲ ꓥꓳꓽ ꓢꓷꓸ ꓡꓰ ꓥ ꓙ ꓡꓯꓽ ꓘꓳ ꓠ ꓡꓳ꓿ ꓕꓯ ꓞꓳ ꓗꓳꓸ ꓟ ꓡꓰ ꓪꓴꓸ ꓔꓯ ꓙꓰ ꓢꓲ ꓠꓬꓲ ꓞꓳ ꓘꓹ ꓗꓪ ꓖꓰ ꓡꓰ ꓐꓯ ꓠꓴ꓿ ꓬꓲ ꓪꓽ ꓘꓹ ꓗꓪ ꓙꓰ ꓢꓲ ꓟꓸ ꓟꓲ ꓟꓸ ꓖꓶ꓿ ꓟꓸ ꓟꓲ ꓕꓱ ꓡꓱ ꓟꓸ ꓙꓰ ꓕꓯ ꓕꓲ ꓘꓹ ꓕꓲ ꓡꓱ ꓦ ꓡꓱ ꓡꓳ ꓫꓵꓽ꓿ ꓞꓳ ꓗꓳꓸ ꓗꓳ ꓕꓲ ꓫꓵꓽ ꓟ ꓚꓵ ꓦ ꓡꓱ ꓡ ꓖꓴ ꓕꓯ ꓠꓬ ꓬꓲ ꓪꓽ ꓮ ꓞꓳ ꓢꓰꓼ ꓗꓷ ꓟ ꓟꓸ ꓒ ꓐꓴ ꓪ ꓤ ꓠꓱ ꓤ ꓖꓴ ꓡꓯꓸ ꓒꓬꓱꓼ ꓡ ꓫꓵ꓾ ꓤ ꓖꓴ ꓡꓯꓸ ꓤ ꓟꓶ ꓡꓯꓸ ꓕꓱ ꓡꓱ ꓒꓬꓱꓼ ꓡ ꓫꓵ꓿ ꓮ ꓕꓯ ꓤ ꓖꓴ ꓡꓯꓸ ꓤ ꓟꓶ ꓡꓯꓸ ꓒꓬꓱꓼ ꓡ ꓢꓲ ꓖꓳ ꓞꓳ ꓫꓵꓽ ꓖꓳ ꓟ ꓗꓷ ꓙꓲ ꓢꓴ ꓦ ꓡꓱ ꓡ ꓖꓴ ꓕꓯ ꓬꓲ ꓪꓽ ꓟꓲ ꓖꓪ ꓙꓰ ꓫꓵ꓿ ꓞꓳ ꓫꓵꓽ ꓖꓳ ꓟ ꓔꓯ ꓖꓳ ꓗꓪ ꓪꓴ-ꓢ ꓠꓬꓲ ꓬꓲ ꓐꓹ ꓐ ꓐꓴ ꓢꓰꓼ ꓢꓴ ꓐꓴ ꓔꓯ ꓟꓲ ꓟꓳꓻ ꓡꓳ꓿ ꓬꓲ ꓐꓹ ꓐ ꓐꓴ ꓔꓯ ꓢꓰꓼ ꓢꓴ ꓐꓴ ꓠꓬ ꓞꓳ ꓟꓳꓽ ꓗꓷ ꓡꓰ ꓖꓴ ꓫꓵ꓿ ꓞꓳ ꓟꓳꓽ ꓖꓳ ꓕꓲ ꓐꓴ ꓟ ꓕꓱ ꓡꓱ ꓐꓯˍ ꓥ꓿ ꓠꓴ ꓪꓽ ꓐꓹ ꓐ ꓔꓯ ꓢꓰꓼ ꓢꓴ ꓠꓬ ꓥꓪ ꓠꓴꓽ ꓥꓳ꓿ ꓮ ꓟꓶ ꓠꓴ ꓪꓽ ꓥꓪ ꓠꓴꓽ ꓔꓯ ꓟꓳꓻ ꓡꓰꓳ꓿ ꓮ ꓡꓲ ꓬꓰˍ ꓟꓲ ꓓꓻ ꓥꓳ꓿ ꓢꓰꓼˍ ꓟꓲ ꓓꓻ ꓥꓳ꓿ ꓕꓱ ꓡꓱ ꓐꓯˍ ꓠꓬꓲ ꓥꓪ꓿ ꓮ ꓕꓯ ꓤ ꓖꓴ ꓡꓯꓸ ꓖꓳ ꓜꓴ ꓐꓯˍ ꓟ ꓠꓬ ꓮ ꓟꓶ ꓣꓳ ꓠꓬ ꓕꓲ ꓡꓰˍ ꓥꓳ꓾ ꓕꓲ ꓫꓬꓼ ꓟ ꓡ ꓞꓳ ꓥꓳ꓿ ꓪꓴ-ꓢ ꓠꓯꓸꓼ ꓗꓪ ꓣꓳ ꓠꓬ ꓕꓲ ꓡꓰˍ ꓟ ꓡ ꓞꓳ ꓥꓳ꓿ ꓠꓴ ꓪꓽ ꓟꓲ ꓫꓵꓻ ꓑꓶꓸ ꓡꓰ ꓖꓳ꓿ ꓮ ꓟꓶ ꓠꓬ ꓠꓴ ꓪꓽ ꓡ ꓞꓳ ꓢꓰꓼ ꓢꓴ ꓟꓽ ꓥ꓿ ꓡ ꓞꓳ ꓧꓪ ꓢꓴ ꓥ꓿ ꓙꓲ-ꓢꓴ ꓐꓱ ꓶ ꓡ ꓞꓳ ꓧꓪ ꓢꓴ꓿ ꓠꓴ ꓪꓽ ꓖꓶ ꓕꓱ ꓡꓱ ꓒꓬꓱꓼ ꓡ ꓕꓯ ꓢꓰꓼ ꓡꓯꓽ ꓘꓳ ꓓꓴ ꓟꓽ ꓙꓳ꓿ ꓕꓱ ꓡꓱ ꓐꓯ ꓢꓲ ꓕꓲ ꓪꓴꓻ ꓡꓯꓽ ꓘꓳ ꓢꓲ ꓥ ꓕꓲ ꓣꓳ ꓗꓸ ꓠꓯꓸ ꓕꓲ ꓣꓳ ꓕꓲ ꓗꓷ ꓝꓲ ꓪꓴꓻ ꓡꓯꓽ ꓘꓳ ꓢꓲ ꓝꓲ ꓢꓲ ꓓꓵꓽ ꓗꓷ ꓔ ꓥ ꓖꓳ ꓕꓲ ꓜꓲ ꓟ ꓬꓲ ꓫꓵꓼ ꓒꓬꓱꓼ ꓡ ꓫꓵꓽ꓿ ꓙꓲ-ꓢꓴ ꓗꓴꓷꓼ ꓠꓯꓸꓼ ꓗꓪ ꓙꓲ-ꓢꓴ ꓠꓯꓸꓼ ꓗꓪ ꓦ ꓡꓱ ꓢꓴ ꓐꓴ ꓠꓬꓲ ꓬꓲ ꓫꓵꓼ ꓒꓬꓱꓼ ꓡ ꓫꓵꓽ꓿ ꓖꓳ ꓡꓱ ꓠꓬꓲ ꓮꓸ ꓫꓵ ꓟꓵꓽ ꓗꓪ ꓔꓬ ꓟꓲ ꓮꓸ ꓫꓵ ꓞꓳ ꓫꓬꓼ ꓟꓲ ꓙꓲ-ꓢꓴ ꓔꓯ ꓦ ꓡꓱ ꓗꓷ ꓔꓯ ꓡ ꓞꓳ ꓫꓵꓼ ꓒꓬꓱꓼ ꓡ ꓕꓯ ꓗꓴꓷꓼ ꓡ ꓞꓳ꓿ ꓙꓲ-ꓢꓴ ꓬꓲ ꓗꓴꓷꓼ ꓗꓪ ꓟ ꓡ ꓞꓳ꓿ ꓬꓲ ꓪꓴꓸ ꓓꓵ ꓣꓱꓽ ꓢꓴ ꓠꓬꓲ ꓬꓰ-ꓢꓴ꓿ ꓠꓱꓸ ꓐꓯꓼ ꓙꓲ-ꓢꓴ ꓠꓬꓲ ꓬꓲ ꓑ ꓫꓬꓼ꓿ ꓕꓱ ꓟ ꓑꓶꓸ ꓓꓴ ꓦꓲ-ꓐꓱ-ꓣꓴ-ꓕꓳ ꓗꓪ ꓐꓯˍ ꓟ ꓠꓬ ꓣꓳ ꓟꓲ ꓠꓬ ꓡꓰ ꓗꓪ ꓙꓳˍ ꓥ ꓐꓯˍ꓿ ꓣꓳ ꓟꓲ ꓠꓬ ꓠꓴ ꓟꓴꓽ ꓗꓪ ꓕꓯꓽ ꓢꓲ ꓗꓪ ꓙꓳˍ꓿ ꓣꓳ ꓠꓬ ꓟꓴꓽ ꓗꓪ ꓑ ꓫꓬꓼ ꓥ ꓕꓱ ꓐꓯˍ ꓫꓵꓽ ꓥ꓿ ꓖꓳ ꓡꓱ ꓠꓬꓲ ꓙꓲ-ꓢꓴ ꓗꓴꓷꓼ ꓕꓱ ꓟ ꓠꓯꓸꓼ ꓗꓪ ꓠꓬꓲꓸ ꓟꓲ ꓘꓴ ꓜꓲ ꓞꓳ ꓥ꓿ ꓘꓴ ꓜꓲ ꓞꓳ ꓕꓱ ꓟ ꓠꓬ ꓙꓲ-ꓢꓴ ꓗꓴꓷꓼ ꓮꓽ ꓟ ꓔꓬ ꓕꓱ ꓟ ꓬꓲ ꓘꓴꓽ ꓠꓯꓸꓼ ꓗꓪ ꓦ ꓡꓱ ꓢꓴ ꓔꓯ ꓥ ꓥ ꓣꓱꓽ ꓬꓰ-ꓢꓴ ꓔꓯ ꓦ ꓡꓱ ꓢꓴ꓿ ꓦ ꓡꓱ ꓢꓴ ꓕꓱ ꓟ ꓠꓬ ꓮꓽ ꓟ ꓑ ꓫꓬꓼ ꓥ꓾ ꓪꓴ-ꓢ ꓑ ꓫꓬꓼ꓿ ꓖꓳ ꓡꓱ ꓟꓲ ꓟꓲ ꓠꓯ ꓗꓪ ꓔꓬ ꓫꓵꓽ꓿ ꓖꓳ ꓡꓱ ꓟꓲ ꓟꓲ ꓠꓯ ꓗꓪ ꓟ ꓟꓽ ꓥ ꓐꓯ ꓫꓵꓽ ꓥ꓿ ꓢꓴ ꓣꓳ ꓟꓸ ꓟꓲ ꓝꓲ ꓠꓬꓲ ꓔ ꓟ ꓟꓲ ꓠꓯ ꓗꓪ ꓐꓰ ꓮ ꓡꓲ ꓫꓵꓽ ꓥ꓿ ꓟꓲ ꓠꓯ ꓗꓪ ꓐꓰ ꓘꓴ ꓓꓳ ꓡ ꓟ ꓡ ꓞꓳ꓾ ꓟꓲ ꓠꓯ ꓗꓪ ꓐꓰ ꓢꓲ ꓓꓳ ꓡ ꓟ ꓡ ꓞꓳ꓿ ꓮ ꓠꓲ ꓣꓳ ꓔꓯ ꓮ ꓡꓲ ꓬꓰ ꓠꓹ ꓟ ꓘꓴ ꓔ ꓥ꓿ ꓮꓸ ꓫꓵ ꓬꓰ ꓠꓹ ꓟ ꓘꓴ ꓔ꓿ ꓢꓲꓽ ꓫꓬ ꓟ ꓗꓪ ꓞꓳ ꓙꓳ ꓠꓹ ꓟ꓾ ꓠꓬꓲ ꓟꓳꓻ ꓓꓴ ꓠꓯꓸꓼ ꓗꓪ ꓢꓯꓸ ꓔꓬ ꓠꓹ ꓟ꓾ ꓪꓴ-ꓢ ꓬꓲ ꓓꓳꓽ ꓚ ꓟꓸ ꓖꓶ ꓠꓹ ꓟ ꓣꓳ ꓔꓯ ꓠꓬ ꓘꓴ ꓢꓲ ꓠꓬꓲ ꓜꓲꓼ ꓔ ꓫꓵꓽ꓿ ꓕꓱ ꓟ ꓠꓬ ꓜꓴꓻ ꓕꓲ ꓜꓴ ꓥ ꓕꓯ ꓗꓴꓷꓼ ꓕꓲ ꓟ ꓐꓱ ꓫꓵꓽ ꓥ꓿ ꓮ ꓕꓯ ꓕꓱ ꓗꓪ ꓔꓬ ꓢꓴ ꓕꓲ ꓣꓳ ꓡꓰ ꓕꓲ ꓣꓳ ꓫꓵꓻ ꓗꓷ ꓕꓯ ꓮꓸ ꓫꓵ ꓫꓬꓹ ꓐꓯ ꓕꓯ ꓦ ꓡꓱ ꓢꓴ ꓕꓱ ꓟ ꓫꓵꓻ ꓕꓯ ꓥ꓿ ꓦ ꓡꓱ ꓢꓴ ꓫꓵꓻ ꓕꓯ ꓦ ꓕꓱ ꓟ ꓗꓪ ꓖꓬ꓾ ꓦ ꓡꓱ ꓢꓴ ꓦ ꓕꓱ ꓟ ꓡꓰ ꓗꓪ ꓖꓬ꓿ ꓖꓳ ꓡꓱ ꓠꓬꓲ ꓡꓱ ꓕꓳ 12 ꓕꓱ 2 ꓝꓲꓸ 3 ꓝꓲꓸ 4 ꓝꓲꓸ ꓗꓪ ꓥ꓿ ꓮ ꓡꓲ ꓗꓪ ꓙꓰ꓾ ꓦ ꓕꓱ ꓟ ꓡꓰ ꓗꓪ ꓙꓰ ꓗꓷ ꓥ꓿ ꓒ-ꓣ-ꓓꓲ ꓕꓱ ꓡꓱ ꓐꓯ ꓔ ꓟ ꓙꓳ꓾ ꓙꓳ ꓢ ꓖꓴ ꓐꓯ ꓔ ꓟ ꓙꓳ ꓥ꓿ ꓒ ꓒꓴ ꓥꓳ ꓗꓪ ꓐꓯ ꓕꓯ ꓒ-ꓣ-ꓓꓯ-ꓢꓲ ꓐꓯ ꓥ꓿ ꓒ-ꓣ-ꓓꓯ-ꓢꓲ꓿ ꓟꓲ ꓠꓯ ꓗꓪ ꓘꓶꓸ ꓐꓳ ꓔ ꓥꓳ ꓥ꓿ ꓒ-ꓣ-ꓓꓯ-ꓢꓲ ꓐꓯ ꓟ ꓠꓬ ꓫꓵꓻ ꓟꓸ ꓟꓲ ꓙꓳ꓿ ꓪꓴꓽ ꓧꓶ ꓠꓽ ꓖꓴ ꓕꓱ ꓡꓱ ꓐꓯ ꓫꓵꓽ ꓥ ꓥ꓿ ꓪꓴꓽ ꓧꓶ ꓠꓽ ꓖꓴ꓿ ꓮꓸ ꓫꓵ ꓪꓴꓽ ꓧꓶ ꓠꓽ ꓖꓴ ꓥ꓿ ꓞꓳ ꓦ ꓪꓴꓽ ꓧꓶ ꓠꓽ ꓖꓴ꓿ ꓮꓽ ꓟ ꓦ ꓥ꓿ ꓙꓲ-ꓢꓴ ꓗꓴꓷꓼ ꓗꓪ ꓟ ꓡ ꓞꓳ ꓬꓲ ꓦ ꓪꓴꓽ ꓧꓶ ꓠꓽ ꓖꓴ꓿ ꓖꓳ ꓡꓱ ꓠꓬꓲ ꓙꓲ-ꓢꓴ ꓗꓴꓷꓼ꓾ ꓙꓲ-ꓢꓴ ꓗꓴꓷꓼ ꓕꓱ ꓟ ꓠꓯꓸꓼ ꓗꓪ ꓔꓬ ꓢꓲ ꓫꓵꓻ ꓗꓷ ꓐꓷˍ ꓠꓬ ꓬꓲ ꓦ ꓕꓱ ꓟ ꓠꓽ ꓖꓴ ꓗꓪ ꓙꓰ꓿ ꓔꓯ ꓙꓳ ꓢ ꓖꓴ ꓗꓪ ꓥ ꓒ-ꓣ-ꓓꓲ-ꓢꓴ ꓟꓵ ꓪꓴꓽ ꓧꓶ ꓠꓽ ꓔꓶꓸ ꓐꓯ ꓫꓵꓽ ꓥ ꓥ꓿ ꓞꓳ ꓦ ꓪꓴꓽ ꓧꓶ ꓠꓽ ꓖꓴ꓿ ꓐꓲ ꓜꓲˍ ꓟꓽ ꓐꓲ ꓜꓲˍ ꓡ ꓞꓳ ꓕꓱ ꓟ ꓟꓽ ꓐꓲ ꓜꓲ ꓬꓲ ꓦ ꓡꓰ ꓥ ꓥ꓿ ꓬꓲ ꓗꓳ ꓓꓱ ꓟꓽ ꓙꓳ꓿ ꓬꓲ ꓦ ꓡꓰ ꓔꓬ ꓫꓵꓽ꓿ ꓘꓳ ꓡꓱ ꓕꓳ ꓕꓳ ꓗꓪ ꓔꓱꓹ ꓠꓬꓲ ꓥ꓿ 1 4 15 ꓕꓱ ꓗꓪ 50 ꓝꓲ꓾ ꓲ ꓖꓶ ꓡꓯ ꓥ꓿ 50 ꓝꓲ ꓗꓷ ꓝꓲ ꓥ꓿ ꓥꓪ ꓠꓬꓲ ꓥꓪ ꓠꓬꓲ ꓐꓴ ꓠꓴ ꓪꓽ ꓔꓯ ꓥꓪ ꓐꓯ ꓖꓶ ꓠꓲꓹ ꓫꓵˍ ꓟ ꓠꓬ ꓗꓪ ꓙꓳ ꓫꓵꓽ ꓙꓳˍ ꓟ ꓖꓳ ꓓꓱ ꓕꓱ ꓟ ꓠꓬ ꓪꓴ-ꓢ ꓗꓴꓷꓼ ꓟꓶ ꓟꓽ ꓓ꓿ ꓛꓵꓽ ꓡꓰˍ ꓟ ꓟꓲ ꓟꓽ ꓛꓵꓽ ꓡꓰˍ ꓟ ꓟꓽ ꓟꓶ꓿ ꓣꓳ ꓖꓳ ꓓꓱ ꓕꓱ ꓟ ꓡꓰ ꓥ ꓐꓯˍ ꓪꓴ-ꓢ ꓗꓴꓷꓼ ꓟꓶ ꓟꓽ ꓓ ꓙꓳ꓿ ꓪꓴ-ꓢ ꓗꓴꓷꓼ ꓗꓪ ꓓꓵꓽ ꓡꓰ ꓟꓽ ꓓ ꓥ꓿ ꓔꓯ ꓥꓳ ꓐꓯ ꓠꓬ ꓮ ꓟꓶ ꓣꓳ ꓣꓳ ꓟꓵꓽ ꓗꓪ 1000 ꓘꓳꓼ ꓟꓸ ꓟꓲ ꓟꓸ ꓔꓬ ꓟ ꓥ꓿ ꓮꓽ ꓝꓲꓸ ꓞꓲ 1000 ꓘꓳꓼ ꓟꓸ ꓟꓲ ꓟꓸ ꓚꓱꓹ ꓠꓬ ꓡꓲ ꓚꓱꓹ ꓕꓱ ꓡꓱ ꓙꓳˍ ꓥ ꓥ꓿ ꓓꓵꓽ ꓙꓽ ꓚꓱꓹ ꓡꓰ ꓥꓪ ꓙꓰ ꓟꓸ ꓟꓲ ꓟꓽ ꓥ ꓥ꓿ ꓟꓸ ꓟꓲ ꓗꓪ ꓐꓰ ꓣꓴ ꓓꓳ ꓡ ꓢꓲ ꓓꓵꓽ ꓙꓽ ꓔꓬ ꓫꓵꓽ꓿ ꓮ ꓟꓶ ꓣꓳ ꓟꓵꓽ ꓗꓪ ꓞꓳ ꓟꓳꓽ ꓐꓴ ꓠꓬ ꓕꓲ ꓚꓱꓹ ꓡꓰ ꓢꓷꓸ꓾ ꓑꓱ-ꓟꓲ-ꓡꓯ-ꓠꓲ-ꓡꓲ-ꓢꓴ ꓐꓯˍ ꓟ ꓥ꓿ ꓖꓳ ꓕꓲ ꓚꓱꓹ ꓡꓰ ꓢꓷꓸ ꓟꓸ ꓟꓲ ꓖꓳ ꓕꓲ ꓚꓱꓹ ꓡꓰ ꓟꓸ ꓖꓶ ꓔ꓿ ꓖꓳ ꓕꓲ ꓚꓱꓹ ꓟ ꓟꓽ ꓥ ꓐꓷˍ ꓠꓬ ꓠꓱꓸ ꓐꓯꓼ ꓟ ꓠꓬ ꓟꓸ ꓟꓲ ꓟꓽ ꓥ ꓕꓱ ꓡꓱ ꓐꓯ ꓫꓵꓽ ꓥ꓿ ꓖꓳ ꓕꓲ ꓚꓱꓹ ꓟ ꓠꓬ ꓟꓸ ꓟꓲ ꓥ ꓕꓱ ꓡꓱ ꓐꓯ ꓫꓵꓽ꓿ ꓖꓳ ꓡꓱ ꓟꓲ ꓖꓳ ꓕꓲ ꓚꓱꓹ ꓟ ꓗꓷ ꓚꓵ ꓚꓵ ꓐꓯ ꓔꓯ ꓓꓵꓽ ꓙꓽ ꓚꓱꓹ꓿ ꓮ ꓡꓲ ꓕꓲ ꓚꓱꓹ ꓟ ꓟꓲ ꓓꓵꓽ ꓙꓽ ꓚꓱꓹ꓿ ꓓꓵꓽ ꓙꓽ ꓚꓱꓹ ꓖꓳ ꓟ ꓠꓯꓸꓼ ꓗꓪ ꓕꓱ ꓠꓬꓲ ꓥ꓾ ꓬꓰ-ꓢꓴ 1000 ꓘꓳꓼ ꓪ ꓔꓲ ꓣꓱꓽ ꓡ ꓟ ꓟꓲ ꓠꓯ ꓗꓪ ꓣꓱꓽ ꓡ ꓥ ꓐꓯ ꓕꓯ ꓪꓴ-ꓢ ꓗꓴꓷꓼ ꓥꓳ ꓕꓱ ꓟ ꓥ꓾ ꓙꓲ-ꓢꓴ ꓗꓴꓷꓼ꓿ ꓬꓲ ꓗꓴꓷꓼ ꓟꓲ ꓠꓯ ꓗꓪ ꓔꓶ ꓡ ꓐꓷˍ ꓠꓬ꓾ ꓮꓽ ꓢꓳ ꓟꓸ ꓟꓲ ꓝꓲꓸ ꓘꓳ ꓡꓰ ꓞꓳ ꓕꓳ ꓪ ꓐꓯˍ ꓟ ꓠꓬ ꓫꓵꓽ ꓙꓳ ꓧꓪꓽ ꓙꓳˍ ꓟ ꓠꓬ ꓪꓴ-ꓢ ꓗꓴꓷꓼ ꓟꓶ ꓟꓽ ꓓ ꓙꓳ꓿ ꓖꓳ ꓡꓱ ꓠꓬ ꓖꓳ ꓗꓴꓷꓼ ꓖꓳ ꓟ ꓗꓪ ꓔꓬ ꓢꓴ ꓠꓬ ꓮꓽ ꓟ ꓥ꓾ ꓗꓴꓷꓼ ꓟꓶ ꓡꓰ ꓢꓴ ꓠꓬ ꓮꓽ ꓟ ꓥ꓿ ꓖꓳ ꓓꓱ ꓕꓱ ꓟ ꓟꓽ ꓙꓳ ꓢꓴ ꓢꓲ ꓥ ꓥ꓿ ꓠꓱꓸ ꓦꓲ ꓗꓳ ꓓꓱ ꓟꓽ ꓙꓳ ꓢꓴ꓾ ꓠꓱꓸ ꓦꓲ ꓗꓳ ꓓꓱ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓔ ꓟ ꓕꓱ ꓡꓱ ꓐꓯ ꓔ ꓥꓳ ꓥ꓿ ꓖꓳ ꓡꓱ ꓠꓬ ꓔꓱꓹ ꓠꓬ ꓟꓶ ꓣꓳ ꓙꓲ-ꓢꓴ ꓗꓴꓷꓼ ꓗꓪ ꓡ ꓞꓳ ꓠꓱꓸ ꓦꓲ ꓙꓳˍ ꓟ ꓗꓳ ꓓꓱ꓾ ꓙꓲ-ꓢꓴ ꓗꓴꓷꓼ ꓗꓪ ꓓꓵꓽ ꓡꓰ ꓠꓹ ꓟ ꓗꓴꓷꓼ ꓠꓬ ꓡꓰ ꓕꓲ ꓗꓴꓷꓼ ꓟ ꓥ꓿ ꓘꓴ ꓜꓲ ꓞꓳ ꓕꓱ ꓟ ꓥ ꓥ꓾ ꓙꓲ-ꓢꓴ ꓗꓴꓷꓼ ꓟꓲ ꓠꓯ ꓗꓪ ꓙꓳˍ ꓟ꓿ ꓮ ꓕꓯ ꓙꓲ-ꓢꓴ ꓗꓴꓷꓼ ꓟꓲ ꓠꓯ ꓗꓪ ꓙꓳˍ ꓟ ꓠꓯꓸꓼ ꓗꓪ ꓣꓳ ꓗꓳ ꓓꓱ ꓙꓳ ꓢꓲ ꓕꓱ ꓡꓱ ꓢꓯꓸ ꓔꓬ ꓗꓷ ꓗꓸ ꓠꓯ ꓣꓳ ꓦꓬꓼ ꓠꓬꓲ ꓖꓴ ꓡꓰ ꓕꓯ ꓡꓳꓹ ꓬꓰˍ ꓟ ꓦꓬꓼ ꓠꓬꓲ ꓐꓯ ꓕꓯ ꓡ ꓞꓳ ꓕꓲ ꓣꓳ ꓐꓱ ꓶ ꓠꓬ ꓠꓬꓲꓽ ꓫꓵꓼ ꓕꓱ ꓡꓱ ꓙꓳˍ ꓥ ꓥ꓿ ꓕꓲ ꓠꓬ ꓮ ꓡꓲ ꓕꓲ ꓠꓬꓲ ꓟ ꓥ꓿ ꓫꓬꓹ ꓟ ꓠꓴ ꓮ ꓡꓲ ꓕꓲ ꓠꓬꓲ ꓫꓵꓻ ꓠꓬ ꓖꓳ ꓕꓲ ꓠꓬꓲ ꓠꓴ ꓐꓱ ꓶ ꓡꓳꓹ ꓬꓳ꓿ ꓦꓬꓼ ꓠꓬꓲ ꓕꓱ ꓟ ꓠꓴ ꓐꓱ ꓶ ꓖꓴ ꓡꓰꓳ꓿ ꓖꓴ ꓡꓰ ꓗꓸ ꓠꓯꓸ ꓠꓬ ꓠꓴ ꓮꓸ ꓫꓵˍ ꓟꓲ ꓬꓰ ꓟꓽ ꓠꓳ꓿ ꓟꓽ ꓖꓴ ꓡꓰ ꓘꓶꓸ ꓕꓯ ꓮ ꓡꓲ ꓬꓰ ꓔ ꓠꓬ ꓖꓳ ꓟ ꓘꓴ ꓣꓴ ꓟꓶˍ ꓟ ꓡꓰ ꓥꓳ ꓥ꓿ ꓠꓬꓲ ꓫꓵꓻ ꓕꓲ ꓫꓵꓻ ꓠꓬ ꓮꓸ ꓫꓵ ꓥ꓿ ꓬꓰ-ꓢꓴ ꓡꓻ ꓟ꓾ ꓬꓰ-ꓢꓴ ꓝꓮꓲ ꓕꓲ ꓧꓪꓸ ꓡꓻ ꓟ꓿ ꓖꓳ ꓕꓲ ꓠꓬꓲ ꓟꓲ ꓟꓲ ꓠꓯ ꓡꓳꓹ ꓬꓰ ꓫꓵꓽ ꓥꓳ꓿ ꓡꓳꓹ ꓬꓰ ꓟ ꓦꓬꓼ ꓠꓬꓲ ꓥꓳ ꓐꓯ ꓦꓬꓼ ꓥ꓿ ꓡꓳꓹ ꓬꓰ ꓕꓲ ꓠꓬꓲ ꓟ꓿ ꓖꓳ ꓡꓱ ꓟꓲ ꓖꓳ ꓕꓲ ꓠꓬꓲ ꓟꓽ ꓛꓲ ꓡ ꓢꓰꓽ ꓕꓯ ꓣꓳ ꓧꓶꓸ ꓕꓯ ꓫꓵꓻ ꓐꓷˍ ꓠꓬ ꓣꓳ ꓐꓱ ꓶ ꓠꓬ ꓡꓳꓹ ꓬꓰ ꓟ ꓥꓳ꓿ ꓮ ꓕꓯ ꓣꓳ ꓫꓵꓻ ꓗꓷ ꓐꓷˍ ꓠꓬ ꓣꓳ ꓐꓱ ꓶ ꓡꓳꓹ ꓬꓰ ꓐꓷˍ ꓠꓬ ꓗꓳ ꓓꓱ ꓕꓱ ꓟ ꓠꓬ ꓪꓴ-ꓢ ꓗꓴꓷꓼ ꓗꓪ ꓔꓯꓹ ꓓꓵꓽ ꓙꓰ ꓟꓽ ꓠ ꓥ꓿ ꓮꓸ ꓫꓵ ꓡꓰ ꓔꓯꓹ ꓙꓰˍ ꓥ꓿ ꓦ ꓕꓱ ꓟ ꓡꓰ ꓥꓳ ꓪꓴꓽ ꓧꓶ ꓠꓽ ꓖꓴ ꓗꓪ꓿ ꓖꓳ ꓠꓬꓲ ꓪꓴꓽ ꓧꓶ ꓠꓽ ꓖꓴ ꓗꓪ ꓔꓬ ꓢꓴ ꓕꓲ ꓣꓳ ꓡꓰ ꓕꓲ ꓣꓳ ꓠꓬ ꓦ ꓡꓱ ꓢꓴ ꓦ ꓫꓵꓻ ꓟ ꓔꓯ ꓧꓪꓸ ꓡꓰ ꓢꓴ ꓶꓼ ꓙꓳ ꓢꓴ ꓥ ꓕꓱ ꓡꓱ ꓐꓯˍ ꓥ꓿ ꓶꓼ ꓙꓳ ꓫꓱꓹ ꓙꓳˍ ꓙꓳ ꓕꓱ ꓟ ꓔꓯ ꓟꓳꓸ ꓖꓶ ꓓꓴ ꓕꓳ ꓶ ꓗꓪ ꓐꓯ ꓕꓯ ꓥ꓿ 14 ꓕꓱ ꓗꓪ ꓡꓳꓸ ꓠꓬꓲ ꓥ꓿ 13 ꓝꓲꓸ ꓵ ꓖꓶ ꓡꓯ ꓥ꓿ 14 ꓕꓱ 13 ꓝꓲꓸ꓿ ꓖꓳ ꓗꓸ ꓠꓯꓸ ꓟꓴꓽ ꓗꓪ ꓗꓪ ꓐꓰ ꓢꓯꓼ ꓕꓲ ꓟ ꓡꓰ ꓕꓱ ꓡꓱ ꓗꓳ ꓗꓳ ꓢꓲ ꓒꓽ ꓠꓯꓸꓼ ꓗꓪ ꓫꓵꓻ ꓢꓴ ꓠꓽ ꓶꓼ ꓙꓳ ꓫꓱꓹ ꓙꓳˍ ꓥꓳ ꓐꓰ ꓖꓳ ꓔ ꓟ ꓥꓪ ꓑ ꓙꓽ ꓡꓳ꓿ ꓢꓲꓽ ꓫꓬ ꓟ ꓦ ꓟꓲ ꓥ ꓡꓳ꓿ ꓢꓲꓽ ꓫꓬ ꓟ ꓦ ꓟꓲ ꓥ ꓡꓳ꓿ ꓬꓲ ꓪꓽ ꓠꓬ ꓚꓲ ꓛꓬ ꓟꓬꓱꓽ ꓗꓪ ꓐꓰ ꓪꓴꓽ ꓗꓴ ꓠꓽ ꓟꓶ ꓠꓽ ꓟꓶˍ ꓥꓳ꓿ ꓬꓲ ꓪꓽ ꓢꓯꓼ ꓕꓵꓼ ꓪꓴꓽ ꓗꓷˍ ꓟ ꓟꓬꓱꓽˍ ꓟꓲ ꓬꓲ ꓪꓽ ꓔꓯ ꓛꓳ ꓢ ꓥꓳ꓿ ꓮ ꓡꓲ ꓐꓯ ꓔ꓾ ꓢꓲ ꓒꓽ ꓠꓯꓸꓼ ꓗꓪ ꓫꓵꓻ ꓐꓷˍ ꓠꓬ ꓐꓯ ꓫꓵꓽ ꓥ꓾ ꓦ ꓡꓱ ꓢꓲ ꓫꓵꓻ ꓐꓷˍ ꓠꓬ ꓐꓯ ꓫꓵꓽ ꓥ꓿ ꓕꓱ ꓟ ꓠꓬ ꓥ꓾ ꓠꓴ ꓠꓬ ꓦ ꓡꓱ ꓢꓴ ꓥ ꓢꓲ ꓠꓬꓲ ꓟꓽ ꓫꓬꓹ ꓕꓯ ꓡꓰ ꓒꓳꓹ ꓙꓰ ꓢꓲ ꓠꓬꓲ ꓫꓵꓻ ꓐꓷˍ ꓠꓬ ꓢꓲ ꓒꓽ ꓠꓯꓸꓼ ꓗꓪ ꓫꓵꓻ ꓫꓵꓽ ꓟꓽ ꓥ ꓥ꓿ ꓦ ꓡꓱ ꓢꓲ ꓠꓬꓲ ꓠꓴ ꓫꓬꓹ ꓗꓪ ꓛꓲ ꓦ ꓡꓱ ꓗꓷ꓾ ꓫꓬꓹ ꓕꓲ ꓠꓬ ꓟꓲ ꓠꓴ ꓦ ꓡꓱ ꓢꓲ ꓫꓵꓻ ꓐꓷˍ ꓠꓬ ꓢꓲ ꓒꓽ ꓠꓯꓸꓼ ꓗꓪ ꓫꓵꓻ ꓢꓴ ꓥ ꓥ꓿ ꓢꓲ ꓒꓽ ꓠꓯꓸꓼ ꓗꓪ ꓫꓵꓻ ꓢꓴ ꓠꓬ ꓶꓼ ꓙꓳˍ ꓙꓳ꓿ ꓶꓼ ꓙꓳ ꓫꓱꓹ ꓙꓳˍ ꓙꓳ꓿ ꓮꓸ ꓫꓵ ꓑꓶꓸ ꓓꓴ ꓶꓼ ꓙꓳˍ ꓥ ꓐꓯ ꓫꓵꓽ ꓥ꓿ ꓕꓲ ꓠꓬ ꓡꓰ ꓗꓷ ꓡꓰ ꓪꓴꓽ ꓧꓶ ꓠꓽ ꓟꓶ ꓡꓰꓳ꓿ ꓟꓲ ꓠꓯ ꓗꓪ ꓠꓬ ꓓꓵꓽ ꓙꓽ ꓪꓴꓽ ꓧꓶ ꓓꓴ ꓫꓸ ꓙꓵ ꓟꓶꓽ ꓙꓵ ꓓꓴ ꓥ꓾ ꓬꓲ ꓫꓵꓼ ꓬꓲ ꓙꓵ ꓕꓱ ꓡꓱ ꓐꓲ ꓞꓹ ꓫꓵꓽ ꓥ ꓥ꓿ ꓡꓯꓸ ꓟꓯꓸ ꓕꓲ ꓟꓬ ꓫꓵꓽ ꓟ ꓗꓪ ꓐꓰ ꓡꓳꓹ ꓬꓳ ꓐꓯ ꓫꓵꓽ ꓥ꓿ ꓠꓴ ꓐꓱ ꓶ ꓕꓲ ꓟꓬ ꓫꓵꓽ ꓟ ꓓꓵꓽ ꓙꓽ ꓟꓽ ꓛꓵꓳ꓿ ꓪꓴꓽ ꓧꓶ ꓠꓽ ꓖꓳ ꓗꓪ ꓙꓰ ꓖꓳ꓿ ꓪꓴꓽ ꓧꓶ ꓠꓽ ꓟꓶ ꓡꓰꓳ꓿ ꓝꓮꓲ ꓠꓬ ꓮꓸ ꓫꓵ ꓕꓲ ꓫꓵꓽ ꓟꓸ ꓥ ꓐꓯˍ꓾ ꓢꓯꓼ ꓕꓵꓼ ꓔ ꓟ ꓡꓰ ꓥꓳ ꓐꓯˍ꓾ ꓢꓯꓼ ꓕꓵꓼ ꓔ ꓟ ꓞꓳ ꓛꓳ ꓞꓹ ꓙꓳ ꓥ꓿ ꓛꓳ ꓞꓹ ꓡꓳ꓿ ꓥ ꓢꓯꓼ ꓕꓵꓼ ꓔ ꓟ ꓛꓳ ꓞꓹ ꓡꓳ ꓐꓯ ꓕꓯ ꓮꓸ ꓫꓵ ꓐꓯ ꓐꓯˍ꓾ ꓢꓲ ꓒꓽ ꓐꓱ ꓶ ꓢꓯꓼ ꓕꓵꓼ ꓗꓷ ꓟ ꓟꓬꓱꓽ꓾ ꓢꓲ ꓒꓽ ꓡꓰ ꓣꓳ ꓔꓯ ꓖꓶ ꓠ ꓗꓹ ꓟ ꓡꓯꓼ ꓫꓴ ꓥ ꓔ ꓑꓳꓸˍ ꓟꓲ ꓣꓳ ꓔꓯ ꓛꓳ ꓞꓹ ꓥ ꓣꓳ꓿ ꓡꓯꓼ ꓫꓴ ꓐꓱ ꓫꓵꓽ ꓥ ꓕꓱ ꓟ ꓠꓬ ꓦ ꓡꓱˍ ꓟ ꓦꓬꓼ ꓠꓬꓲ ꓗꓪ ꓢꓲ ꓒꓽ ꓔꓯ ꓣꓱꓽ ꓙ ꓗꓷ ꓟ ꓗꓴꓷꓼ꓾ ꓙꓲ-ꓢꓴ ꓗꓴꓷꓼ ꓠꓯꓸꓼ ꓗꓪ ꓣꓳ ꓢꓯꓼ ꓕꓵꓼ ꓗꓷ ꓟ ꓟꓬꓱꓽ ꓮꓽ ꓙꓵ ꓡꓱꓸˍ ꓟꓲ ꓣꓳ ꓔꓯ ꓛꓳ ꓞꓹ ꓥꓳ ꓣꓳ꓿ ꓔꓯ ꓥꓳ ꓐꓯ ꓠꓬ ꓠꓲꓹ ꓟ ꓒꓳꓹ ꓙꓰ ꓢꓲ ꓫꓵꓻ ꓐꓷˍ ꓠꓬ ꓣꓳ ꓓꓽ ꓫꓱ ꓫꓱ ꓗꓷ ꓡꓰ ꓐꓷˍ ꓠꓬ ꓥ꓿ ꓢꓲ ꓒꓽ ꓔꓯ ꓛꓳ ꓢꓲ ꓠꓬꓲ ꓗꓸ ꓠꓯꓸ ꓫꓬꓹ ꓔꓯ ꓢꓲ ꓒꓽ ꓔꓯ ꓟꓽ ꓛꓳ ꓢꓲ ꓒꓽ ꓠꓲꓹ ꓡꓶꓽ ꓟꓽ ꓥ ꓫꓵꓽ ꓠꓯꓸꓼ ꓗꓪ ꓢꓯꓸ ꓔꓬ ꓢꓲ ꓠꓬꓲ ꓫꓵꓻ ꓗꓷ ꓐꓷˍ ꓠꓬ ꓢꓯꓼ ꓕꓵꓼ ꓔ ꓟ ꓛꓳ ꓞꓹ ꓟꓽ ꓛꓳ ꓞꓹ꓾ ꓟꓽ ꓛꓳ ꓞꓹ꓿ ꓪꓴꓽ ꓧꓶ ꓠꓽ ꓗꓪ ꓗꓪ ꓪꓴꓽ ꓧꓶ ꓠꓽ ꓟꓶˍ ꓠꓽ ꓟꓽ ꓟꓶ꓿ ꓖꓳ ꓡꓱ ꓠꓬꓲ ꓠꓬꓲꓸ ꓟꓲ ꓣꓳ ꓙꓲ-ꓢꓴ ꓗꓴꓷꓼ ꓗꓪ ꓟ ꓑ ꓫꓬꓼ ꓥꓳ ꓐꓯ ꓠꓬ ꓡꓳꓹ ꓬꓰˍ ꓟ ꓕꓲ ꓠꓬꓲ ꓣꓳ ꓐꓱ ꓶ ꓡꓳꓹ ꓬꓰˍ ꓟ ꓖꓳ ꓕꓲ ꓠꓬꓲ ꓗꓪ ꓛꓲ ꓢꓲ ꓒꓽ ꓠꓯꓸꓼ ꓗꓪ ꓔꓬ ꓠ ꓗꓹ ꓥ꓿ ꓢꓴ ꓔꓯ ꓟꓸ ꓒ ꓡꓰ ꓐꓯ ꓗꓷ ꓟ ꓡꓰ ꓐꓰ ꓙꓲ ꓠꓲꓹ ꓙꓳ ꓦꓲ ꓠꓲꓹ ꓙꓳ ꓥ꓿ ꓕꓱ ꓟ ꓠꓯꓸꓼ ꓗꓪ ꓣꓳ ꓞꓳ ꓙꓳ ꓔꓬ ꓕꓯ ꓠꓬ ꓫꓵꓻ ꓗꓷ ꓟꓲ ꓣꓳ ꓠꓬ ꓪꓴꓽ ꓧꓶ ꓠꓽ ꓙꓳ ꓟꓲ ꓠꓯ ꓔꓯ ꓧꓪꓸ ꓡꓳ꓿ ꓪꓴꓽ ꓧꓶ ꓠꓹ ꓟ ꓡꓰ ꓟꓽ ꓞꓲ ꓣꓳ ꓢꓯꓼ ꓕꓵꓼ ꓗꓷ ꓟ ꓙꓬ ꓟꓲ ꓣꓳ ꓐꓱ ꓶ ꓣꓳ ꓘꓴ ꓣꓳ ꓟꓶ ꓡꓳ꓿ ꓖꓳ ꓡꓱ ꓕꓯ ꓫꓵꓽ ꓙꓳ ꓧꓪꓽ ꓙꓳˍ ꓟ ꓠꓬ ꓪꓴ-ꓢ ꓗꓴꓷꓼ ꓟꓽ ꓟꓶ ꓐꓯˍ ꓟ ꓑꓶꓸ ꓓꓴ ꓙꓳ ꓑꓳꓸ ꓵ ꓝꓸ ꓠꓬꓲ ꓠꓬ ꓡꓰ ꓐꓯ ꓔ꓿ ꓘꓳ-ꓡꓲ-ꓕꓴ 15 ꓕꓱ 51 52 ꓗꓪ ꓡꓰ ꓐꓯˍ꓿ ꓠ ꓠꓹ ꓥꓪ ꓠꓬ ꓠꓴ ꓪꓽ ꓔꓯ ꓚꓵ ꓘꓶꓽ ꓕꓲ ꓘꓶꓽ ꓐꓯ ꓖꓶˍ ꓠꓬꓲ ꓣꓳ ꓙꓲ ꓠꓽ ꓟꓽ ꓫꓵ ꓫꓵ ꓐꓽ ꓡ ꓡꓳꓹ ꓬꓲ ꓕꓲ ꓘꓳꓽˍ ꓟ ꓟꓶ ꓕꓯ ꓞꓹ ꓐꓰ ꓕꓲ ꓟꓬ ꓞꓲ ꓗꓪ ꓗꓴꓸ ꓡꓰˍ ꓥꓳ꓿ ꓮ ꓡꓲ ꓐꓯ ꓠꓬ ꓐꓽ ꓡ ꓟꓶ ꓢꓲ ꓫꓵꓻ ꓢꓴ ꓠꓬ ꓢꓯꓸ ꓬꓲꓼ ꓡ ꓢꓲ ꓠꓬꓲ ꓫꓵꓽ ꓡꓰ ꓟꓽ ꓗꓴꓸˍ ꓟ ꓘꓶꓽ ꓡ ꓞꓲ ꓢꓲ ꓣꓳ ꓢꓯꓸ ꓔꓬ ꓢꓰꓽ ꓢꓴ ꓔꓯˍ ꓟꓲ ꓗꓴꓸ ꓡꓰ ꓝꓲˍ ꓥꓳ꓿ ꓪꓴꓸ ꓡꓯ ꓟꓲ ꓐꓽ ꓡ ꓡꓳꓹ ꓬꓰˍ ꓟ ꓕꓲ ꓟꓶˍ ꓕꓯ ꓕꓱ ꓡꓱ ꓐꓯˍ ꓥ꓿ ꓖꓳ ꓟ ꓠꓬ ꓬꓰ-ꓢꓴ ꓡꓻ ꓟ ꓔꓯ ꓐꓯ ꓔꓬ ꓥ ꓥ꓿ ꓬꓰ-ꓢꓴ ꓡꓻ ꓕꓯ ꓫꓵꓻ ꓢꓴ ꓐꓴ ꓡꓰ ꓗꓷ ꓡꓰ꓾ ꓟꓽ ꓫꓵꓻ ꓢꓴ ꓐꓴ ꓡꓰ ꓗꓷ ꓡꓰ꓿ ꓫꓵꓻ ꓢꓴ ꓐꓴ ꓠꓬ ꓡꓻ ꓟꓽ ꓡ꓿ ꓕꓲ ꓗꓪ ꓬꓲ ꓡ ꓖꓴ ꓕꓲ ꓗꓪ ꓔꓯ ꓥꓳ ꓥ꓿ ꓫꓵꓻ ꓦ ꓕꓲ ꓟ ꓠꓬ ꓡꓰ ꓗꓪ ꓡ꓾ ꓟꓲ ꓠꓯ ꓗꓪ ꓡ ꓥ ꓥ꓿ ꓮꓸ ꓫꓵ ꓬꓲ ꓠꓹ ꓟ ꓡꓻ ꓫꓵꓽ ꓥ꓿ ꓢꓯꓸ ꓬꓲꓼ ꓡ ꓠꓴ꓾ ꓢꓯꓸ ꓬꓲꓼ ꓡ ꓢꓴ ꓕꓲ ꓣꓳ ꓕꓯ ꓟ ꓠꓬ ꓫꓵꓽ ꓙꓳ ꓧꓪꓽ ꓙꓳ ꓟ ꓗꓳ ꓓꓱꓽ ꓙꓳ ꓟꓽ ꓙꓳ꓿ ꓟꓽ ꓙꓳ꓿ ꓮꓸ ꓫꓵ ꓗꓳ ꓓꓱꓽ ꓙꓳ ꓥ꓿ ꓦ ꓗꓳ ꓓꓱꓽ꓿ ꓦ ꓖꓳ ꓓꓱ ꓕꓱ ꓟ ꓔꓯ ꓐꓬꓱꓼ ꓡꓱˍ ꓟ ꓗꓳ ꓓꓱ ꓟꓲ ꓕꓱ ꓡꓱ ꓐꓯ ꓫꓵꓽ ꓥ ꓥ꓿ ꓐꓬꓱꓼ ꓡꓱˍ ꓟ ꓗꓳ ꓓꓱ꓾ ꓗꓳ ꓓꓱ ꓕꓱ ꓟ ꓠꓬ ꓠꓱꓸ ꓦꓱꓽ ꓗꓳ ꓓꓱ ꓟꓽ ꓥ꓿ ꓑꓶꓸ ꓡꓰ ꓟ ꓗꓳ ꓓꓱ꓿ ꓦ ꓡꓱ ꓢꓴ ꓦ ꓗꓳ ꓓꓱ ꓟꓶ ꓡꓰꓳ ꓐꓯ ꓕꓯ ꓠꓬ ꓐꓬꓱꓼ ꓡꓱˍ ꓟ ꓗꓳ ꓓꓱ꓾ ꓐꓲ ꓜꓲꓼ ꓡꓰ ꓟ ꓗꓳ ꓓꓱ ꓥ ꓕꓱ ꓟ ꓠꓬ꓿ ꓮ ꓡꓲ ꓗꓪ ꓔꓬ ꓠꓹ ꓟ ꓗꓳ ꓓꓱ ꓥ꓾ ꓮꓸ ꓫꓵ ꓮꓸ ꓫꓵ ꓗꓳ ꓓꓱ ꓥ꓿ ꓕꓲ ꓞꓲꓼ ꓕꓲ ꓑ ꓟ ꓗꓳ ꓓꓱ꓿ ꓠꓬꓲꓸ ꓠꓬꓲ ꓣꓳ ꓗꓳ ꓓꓱ ꓕꓱ ꓟ ꓠꓬ ꓠꓱꓸ ꓦꓱꓽ ꓗꓳ ꓓꓱ꓾ ꓪꓴ-ꓢ ꓗꓴꓷꓼ ꓗꓪ ꓓꓵꓽ ꓡꓰ ꓟꓽ ꓓ꓿ ꓖꓳ ꓟ ꓑꓶꓸ ꓓꓴ ꓗꓳ ꓓꓱ ꓠꓬ ꓟꓲ ꓠꓯ ꓔꓯ ꓡꓲꓸ ꓖꓶ ꓠ ꓗꓹ꓿ ꓟꓲ ꓠꓯ ꓔꓯ ꓡꓲꓸ ꓖꓶ ꓗꓷ ꓕꓯ ꓦ ꓕꓱ ꓟ ꓠꓬ ꓪꓴ-ꓢ ꓔꓬ ꓖꓪ ꓙꓰ ꓠ ꓗꓹ꓿ ꓪꓴꓽ ꓧꓶ ꓠꓽ ꓖꓴ ꓗꓪ ꓮ ꓟꓶ ꓙꓳ ꓢ ꓖꓴ ꓕꓱ ꓟ ꓕꓲ ꓡꓱ ꓮ ꓠꓬꓲ ꓡꓱ ꓞꓲ ꓠꓬꓲ ꓕꓱ ꓕꓲ ꓞꓲ ꓠꓬꓲ ꓝꓲ ꓗꓪ ꓢꓳꓸ ꓟ ꓐꓯˍ ꓟ ꓥ꓿ ꓖꓳ ꓟ ꓠꓯꓸꓼ ꓗꓪ ꓙꓳ ꓢ ꓖꓴ ꓒ-ꓣ-ꓓꓲ-ꓢꓴ ꓕꓱ ꓟ ꓔꓯ ꓠꓬ ꓟꓴꓽ ꓗꓪ ꓢ ꓔꓱꓹ ꓕꓱ ꓡꓱ ꓐꓯ ꓫꓵꓽ ꓥ ꓥ꓿ ꓠꓴ ꓪꓽ ꓬꓲ ꓔ ꓐꓳ ꓥꓳ ꓥ꓿ ꓟꓴꓽ ꓗꓪ ꓢ ꓔꓱꓹ ꓪꓴ-ꓢ ꓔꓬ ꓖꓴ꓾ ꓟꓴꓽ ꓗꓪ ꓬꓲ-ꓢꓷ-ꓡꓰ ꓐꓴ ꓙꓲˍ ꓟ ꓠꓬ ꓟꓴꓽ ꓗꓪ ꓢ ꓔꓱꓹ ꓠꓬ ꓪꓴ-ꓢ ꓔꓬ ꓖꓴ ꓕꓱ ꓡꓱ ꓐꓯ ꓫꓵꓽ ꓥ ꓥ꓿ ꓬꓲ ꓪꓴꓸ ꓕꓲ ꓔꓱꓹ ꓟ ꓠꓬ ꓟꓶ ꓕꓱ ꓟꓴ ꓗꓳꓸ ꓢꓴ ꓔꓬ ꓟ ꓥ꓿ ꓕꓱ ꓟꓵꓽ ꓪꓴꓽ ꓕꓱ ꓟ ꓔꓯ ꓐꓯ ꓔꓬ ꓥ꓿ ꓠꓬꓹ ꓖꓶ ꓙꓱ ꓚꓳ ꓔꓬ ꓟ ꓕꓲ ꓔꓱꓹ ꓟ ꓥ꓿ ꓙꓱ ꓦꓲ ꓙꓱ ꓚꓳ ꓠꓬꓹ ꓙꓱ ꓚꓳ ꓕꓱ ꓡꓱ ꓕꓲ ꓔꓱꓹ ꓟ꓿ ꓠꓬꓲ ꓔꓱꓹ ꓕꓲ ꓔꓱꓹ ꓠꓬ ꓠꓴ ꓟꓴꓽ ꓗꓪ ꓠꓲꓹ ꓛꓵꓼ꓾ ꓟꓴꓽ ꓗꓪ ꓠꓲꓹ ꓛꓵꓼ ꓠꓬ ꓟꓲꓽ ꓟꓲ ꓦ ꓐ ꓗꓴ ꓤ ꓙꓳ ꓕꓲ ꓔꓱꓹ ꓟ ꓔꓯ ꓐꓯ ꓛꓳ ꓥ꓿ ꓢꓲꓽ ꓫꓬ ꓕꓳ ꓪ ꓠꓬ ꓟꓴꓽ ꓗꓪ ꓝꓴꓸ ꓐꓯ ꓔ ꓥ꓿ ꓕꓲ ꓔꓱꓹ ꓟ ꓔꓯ ꓙꓽ ꓗꓷ ꓕꓯ ꓠꓬ ꓟꓴꓽ ꓗꓪ ꓢ ꓔꓱꓹ ꓐꓯ꓾ ꓪꓴ-ꓢ ꓔꓬ ꓖꓴ꓿ ꓟꓲꓽ ꓟꓲ ꓡꓰ ꓟꓲꓽ ꓟꓲ ꓐꓰ ꓟꓲꓽ ꓟꓲ ꓙꓳ ꓦ ꓐ ꓙꓳ ꓕꓯ ꓠꓬ ꓡꓰ ꓗꓹ꓿ ꓟꓲꓽ ꓟꓲ ꓙꓳ ꓦ ꓐ ꓙꓳ ꓗꓴ ꓤ ꓙꓳ ꓥ꓿ ꓟꓲ ꓠꓯ ꓙꓳ ꓕꓱ ꓡꓱ ꓐꓯ ꓠꓬ ꓬꓲ ꓦꓬꓼ ꓬꓲ ꓠꓬꓲ ꓬꓲ ꓘꓳꓼ ꓬꓲ ꓝꓲꓸ ꓕꓱ ꓡꓱ ꓙꓳ ꓫꓵꓽ ꓥ ꓥ꓿ ꓖꓳ ꓡꓱ ꓟꓲ ꓕꓱ ꓟ ꓔꓯ ꓘꓱꓻ ꓙꓰ ꓕꓯ ꓗꓴ ꓤ ꓟꓲꓽ ꓟꓲ ꓦ ꓐ ꓙꓳ ꓟ ꓔꓯ ꓘꓱꓻ ꓙꓰ ꓕꓯ ꓬꓲ ꓦꓬꓼ ꓬꓲ ꓠꓬꓲ ꓟꓽ ꓣꓳ ꓥ꓿ ꓬꓲ ꓘꓳꓼ ꓟꓽ ꓙꓳ ꓟ ꓟꓵ꓾ ꓬꓲ ꓘꓳꓼ ꓟꓽ ꓙꓳ ꓟ ꓟꓵ ꓖꓳ ꓖꓳ ꓕꓲ ꓔꓳꓸ ꓗꓪ ꓠꓬ ꓪꓴ-ꓢ ꓔꓬ ꓖꓴ ꓕꓱ ꓡꓱ ꓐꓯ ꓫꓵꓽ ꓥ꓿ ꓟꓲ ꓠꓯ ꓗꓪ ꓬꓲ ꓘꓳꓼ ꓬꓲ ꓦꓬꓼ ꓬꓲ ꓠꓬꓲ ꓙꓳ ꓟ ꓠꓬ ꓟꓲ ꓠꓯ ꓕꓱ ꓟ ꓬꓲ ꓚꓳ ꓔꓬ꓾ ꓦ ꓐ ꓕꓱ ꓟ ꓬꓲ ꓚꓳ ꓔꓬ ꓥ꓿ ꓟꓲ ꓠꓯ ꓠꓬ ꓟꓲꓽ ꓟꓲ ꓔꓯ ꓚꓳ꓾ ꓦ ꓐ ꓠꓬ ꓟꓲ ꓠꓯ ꓔꓯ ꓚꓳ꓾ ꓕꓱ ꓡꓱ ꓚꓳ ꓔꓬ ꓟ ꓗꓪ ꓓꓴ ꓬꓲ ꓦꓬꓼ ꓬꓲ ꓠꓬꓲ ꓬꓲ ꓦꓬꓼ ꓑ ꓬꓲ ꓕꓱ ꓡꓱ ꓙꓳ ꓙꓳ ꓟꓳ ꓥ꓿ ꓡꓯꓸ ꓟꓯꓸ ꓕꓲ ꓫꓵꓽ ꓓꓵꓽ ꓙ ꓟꓶ ꓓꓴ ꓙꓳ ꓟ ꓠꓬ ꓮ-ꓡ-ꓢ-ꓗ ꓥ꓿ ꓒ ꓒꓴ ꓟꓵ ꓮ-ꓡ-ꓢ-ꓗ ꓔꓯ ꓟ ꓠꓬ ꓣ-ꓫꓬ ꓟꓵ꓾ ꓬꓲ ꓐꓴ ꓢꓯꓼ ꓠꓬ ꓣ-ꓫꓬ ꓟꓵ ꓔꓯ ꓥ ꓥ ꓐꓴ ꓡꓯꓸ ꓟꓯꓸ ꓟ ꓠꓬ ꓧꓪꓽ ꓒꓴ ꓟꓵ꓾ ꓧꓪꓽ ꓒꓴ ꓡꓰ ꓪꓴꓻ ꓔ ꓥ꓿ ꓣ-ꓫꓬ ꓟꓵ꓾ ꓧꓪꓽ ꓒꓴ ꓟꓵ꓾ ꓘ-ꓠ-ꓓ ꓟꓵ꓾ ꓬꓲ ꓔꓱꓹ ꓫꓵꓽ ꓗꓪ ꓙꓳ ꓟꓲ ꓠꓯ ꓝꓳꓹ ꓟꓶ ꓟꓲ ꓐꓯ ꓓꓻ ꓫꓵꓽ ꓥ ꓥ꓿ ꓠꓬ ꓟꓲ ꓠꓯ ꓝꓳꓹ ꓟꓶ ꓮ-ꓡ-ꓢ-ꓗ ꓐꓯ ꓟ ꓔꓴ ꓪ ꓠꓬ ꓕꓲ ꓪ ꓔꓬ ꓟ ꓞꓳ ꓫꓵꓽ ꓠꓬ ꓞꓳ ꓔꓲ ꓡꓰ ꓥ ꓞꓳ ꓑꓳ ꓪ ꓟꓲ ꓐꓯ ꓓꓻ ꓥ ꓞꓳ ꓔꓲ ꓡꓰ ꓞꓳ ꓫꓵꓽ꓿ ꓮ ꓕꓯ ꓬꓲ ꓪꓽ ꓦꓲ ꓠꓬ ꓪꓽ ꓦꓲ ꓥ꓾ ꓪꓽ ꓒꓴ ꓗꓪ ꓐꓰ ꓦꓲ ꓫꓬꓹ ꓢꓲ ꓔꓬ ꓫꓵꓽ꓿ ꓮ ꓕꓯ ꓖꓳ ꓕꓲ ꓟꓵꓽ ꓗꓪ ꓠꓬ ꓟꓲꓽ ꓬꓰ ꓤ ꓟꓽ ꓠ ꓥ꓿ ꓥꓪꓸ ꓢꓰꓼ ꓧꓪꓽ ꓢꓰꓼ ꓪꓴꓽ ꓒ ꓒꓴ ꓫꓵꓽ ꓥ ꓕꓲ ꓫꓵꓽ ꓡꓯ ꓢꓰꓼ ꓥꓪꓸ ꓢꓰꓼ ꓕꓱ ꓡꓱ ꓢꓲ ꓠꓬꓲ ꓟꓲ ꓦꓬꓼ ꓠꓬꓲ ꓗꓴꓸ ꓔꓬ ꓫꓵꓽ ꓪꓽ ꓞꓳ ꓔꓬ ꓥ ꓥ ꓕꓲ ꓪꓽ ꓮ-ꓡ-ꓢ-ꓗ ꓗꓪ ꓕꓲ ꓦꓬꓼ ꓕꓲ ꓠꓬꓲ ꓕꓯ ꓠꓬ ꓕꓲ ꓘꓳꓼ ꓥ ꓥ꓿ ꓮ-ꓡ-ꓢ-ꓗ ꓗꓪ ꓦ ꓑ ꓛꓳ ꓟ ꓟ ꓠꓬ ꓕꓲ ꓠꓬꓲ꓾ ꓝꓮꓲ ꓦ ꓑ ꓛꓳ ꓟ ꓟ ꓠꓬ ꓕꓲ ꓦꓬꓼ꓿ ꓮ ꓡꓲ ꓑꓶꓸ ꓓꓴ ꓐꓯ ꓠꓬ ꓪꓽ ꓠꓬ ꓟꓲ ꓠꓯ ꓟ ꓠꓬ ꓙꓲꓽ ꓙꓲꓽ ꓕꓲ ꓡꓰ ꓚꓳ ꓢꓲ ꓕꓲ ꓙꓰ ꓔꓬ ꓟ ꓕꓲ ꓕꓲ ꓟꓲꓽ ꓟꓲ ꓔꓯ ꓚꓳ ꓔꓯ ꓪꓽ ꓬꓲ ꓚꓳ ꓟ ꓕꓲ ꓔꓳ ꓟ ꓠꓬ ꓟꓲꓽ ꓟꓲ ꓡꓯꓼ ꓔꓬ ꓟ ꓦ ꓑ ꓛꓳ ꓟ ꓬꓲ ꓕꓲ ꓡꓰ ꓚꓳ ꓔꓯ ꓛꓳ ꓟ ꓠꓬ ꓙꓲꓽ ꓕꓲ ꓡꓯꓼ ꓔꓬ ꓟꓲꓽ ꓟꓲ ꓔꓯ ꓟꓳꓻ ꓟ ꓫꓵꓽ ꓥ꓾ ꓟꓲꓽ ꓟꓲ ꓟꓽ ꓐꓳ ꓓꓵ ꓡꓰ ꓪꓽ ꓠꓯ ꓗꓪ ꓗꓪ ꓦ ꓑ ꓛꓳ ꓟ ꓐꓯ ꓠꓬ ꓟꓲꓽ ꓟꓲ ꓔꓯ ꓠꓴ ꓟꓳꓻ ꓪꓽ ꓡꓰ ꓟꓲ ꓟꓽ ꓠꓯ ꓞꓲ ꓠꓬꓲ ꓟꓳꓻ ꓪ ꓫꓵꓽ ꓮ ꓟꓶ ꓡꓰ ꓕꓲ ꓟꓳꓻ ꓪ ꓫꓵꓽ ꓟꓽ ꓞꓹ ꓠꓬꓲ ꓟꓽ ꓟꓽ ꓣꓳ ꓡ ꓡꓯ ꓟꓲ ꓡꓯꓼ ꓢꓯꓼ ꓟ ꓡꓱ ꓙꓳ ꓪ ꓫꓵꓽ ꓕꓲ ꓘꓳꓼ ꓟ ꓙꓳ ꓪ ꓠꓬ ꓕꓲ ꓠꓬꓲ ꓔꓯ ꓕꓲ ꓘꓳꓼ ꓡꓯ ꓟꓲ ꓠꓲꓹ ꓡꓯꓼ ꓠꓲꓹ ꓡꓯꓼ ꓗꓪ ꓠꓬ ꓦ ꓑ ꓞꓲ ꓠꓬꓲ ꓟ ꓠꓬ ꓕꓲ ꓘꓳꓼ ꓟ ꓮ ꓡꓲ ꓮ-ꓡ-ꓢ-ꓗ ꓗꓪ ꓠꓬ ꓕꓲ ꓘꓳꓼ ꓟ ꓕꓲ ꓦꓬꓼ ꓕꓲ ꓠꓬꓲ ꓮ ꓫꓵ ꓟꓲ ꓕꓲ ꓔꓶꓸ ꓕꓲ ꓡꓰ ꓙꓳ꓿ ꓮ ꓡꓲ ꓟꓲ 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 ꓦ ꓑ ꓕꓲ ꓟ ꓘꓳ ꓙꓰ ꓗꓪ ꓠꓬ ꓬꓲ ꓦꓬꓼ ꓬꓲ ꓠꓬꓲ ꓬꓲ ꓘꓳꓼ ꓟꓽ ꓙꓳ꓿ ꓪꓴ-ꓢ ꓔꓬ ꓖꓴ ꓠꓬ ꓕꓱ ꓡꓱ ꓗꓹ ꓟ ꓗꓪ ꓢ ꓕꓱ ꓮ ꓡꓲ ꓕꓱ ꓗꓪ ꓔꓬ ꓢꓴ ꓞꓳ ꓦ ꓕꓲ ꓟ ꓟꓲ ꓠꓯ ꓗꓪ ꓡ ꓔꓯ ꓢꓯꓸ ꓬꓲꓼ ꓡ ꓥꓳ꓿ ꓬꓲ ꓪꓽ ꓢꓯꓸ ꓬꓲꓼ ꓡ ꓗꓷ ꓟ ꓗꓳ ꓓꓱꓽ ꓠꓬ ꓟꓬꓱꓽ ꓡꓰ ꓟ ꓗꓳ ꓓꓱꓽ꓿ ꓗꓳ ꓓꓱꓽ ꓕꓱ ꓕꓲ ꓟ ꓥꓳ ꓐꓯ ꓠꓬ ꓪꓴ-ꓢ ꓗꓴꓷꓼ ꓗꓪ ꓓꓵꓽ ꓡꓰ ꓟ ꓗꓳ ꓓꓱꓽ꓿ ꓕꓲ ꓞꓲꓼ ꓕꓲ ꓑ ꓟ ꓗꓳ ꓓꓱꓽ꓿ ꓚꓲꓸ ꓟꓬ ꓡꓰ ꓗꓷ ꓡꓰ ꓝꓲ ꓟꓽ ꓐ ꓡ꓾ ꓫꓬꓹ ꓟ ꓟꓬ ꓡꓰ ꓗꓷ ꓡꓰ ꓝꓲ ꓟꓽ ꓐ ꓡ꓾ ꓢ-ꓓꓯ ꓟꓬ ꓡꓰ ꓗꓷ ꓡꓰ ꓝꓲ ꓟꓽ ꓐ ꓡ꓾ ꓛꓴ ꓙꓳ ꓢꓴ ꓟꓬ ꓡꓰ ꓗꓷ ꓡꓰ ꓝꓲ ꓟꓽ ꓐ ꓡ꓿ ꓬꓰ-ꓢꓴ ꓡꓯꓸ ꓐꓱ ꓠꓬꓲ ꓥ꓾ ꓬꓰ-ꓢꓴ ꓫꓬꓹ ꓕꓯ ꓠꓬ ꓠꓱꓸ ꓦꓱꓽ ꓗꓳ ꓓꓵꓽ ꓕꓱ ꓟ ꓗꓪ ꓫꓬꓹ ꓫꓵꓽ ꓥ ꓥ꓿ ꓔꓱꓸ ꓗꓸ ꓕꓯ ꓐꓰ ꓠꓱꓸ ꓦꓱꓽ ꓗꓳ ꓓꓵꓽ ꓪꓴ-ꓢ ꓗꓴꓷꓼ ꓟꓴ ꓟꓽ ꓓ ꓟ ꓗꓳ ꓓꓵꓽ ꓥ꓿ ꓖꓳ ꓡꓱ ꓟꓲ ꓗꓪ ꓚꓳ ꓓꓳ ꓡ ꓕꓯ ꓢ ꓦꓬꓼ ꓢ ꓠꓬꓲ ꓗꓸ ꓠꓯ ꓡꓲ ꓜꓴ ꓗꓪ ꓐꓰ ꓓꓳ ꓡ ꓕꓯ ꓬꓲ ꓗꓳ ꓓꓵꓽ ꓗꓳ ꓟ ꓮꓸ ꓫꓵ ꓗꓳ ꓓꓵꓽ ꓥ꓿ ꓡꓱ ꓟ ꓗꓳ ꓓꓵꓽ ꓑꓶꓸ ꓡꓰ ꓟ ꓗꓳ ꓓꓵꓽ꓿ ꓮ ꓕꓯ ꓗꓳ ꓓꓵꓽ ꓕꓱ ꓕꓲ ꓟ ꓔꓯ ꓠꓬ ꓟꓯꓼ ꓒ ꓐ ꓡꓰ ꓬꓰ ꓐ ꓡ꓿ ꓮ ꓕꓽ ꓔꓯ ꓠꓬꓲ ꓪꓽ ꓥꓶ ꓔꓯ ꓠꓬꓲ ꓡꓳꓸ ꓠꓬꓲ ꓢꓴ ꓜꓲ ꓟ ꓡꓰ ꓬꓰ ꓐ ꓡ꓿ ꓮꓸ ꓫꓵ ꓐꓰ ꓬꓰ ꓟꓽ ꓐ ꓡ꓿ ꓟꓳꓻ ꓕꓲ ꓗ ꓓꓳ ꓡꓰ ꓐꓴ ꓡꓰ ꓮ ꓟ ꓠꓬ ꓪꓽ ꓠꓬꓲ ꓟ ꓗꓳ ꓓꓵꓽ ꓐꓬꓱꓼ ꓓꓴ ꓟ ꓗꓳ ꓓꓵꓽ ꓐꓯ ꓦꓬꓼ ꓥ꓿ ꓕꓱ ꓡꓱ ꓫꓵꓽ ꓗꓳ ꓓꓵꓽ ꓣꓱꓽ ꓔꓯ ꓖꓶ ꓙ ꓟꓳ ꓔ ꓦꓬꓼ ꓮ ꓕꓯ ꓢꓯꓸ ꓡ ꓢꓴ ꓠꓬ ꓕꓱ ꓡꓱ ꓫꓵꓽ ꓗꓳ ꓓꓵꓽ ꓟꓽ ꓥꓳ꓿ ꓟꓽ ꓢꓯꓸ ꓮ ꓠꓬꓲꓸ ꓟꓲ ꓬꓰ-ꓢꓴ ꓡ ꓢꓲ ꓠꓬꓲ ꓣꓳ ꓟꓽ ꓫꓵ ꓐꓷ ꓠꓬ ꓥ꓾ ꓬꓰ-ꓢꓴ ꓡ ꓟ ꓠꓬꓲ ꓠꓬꓲ ꓗꓪ ꓛꓲ ꓟꓽ ꓫꓵ ꓫꓵ ꓔꓬ ꓐꓷ ꓠꓬ ꓮ ꓡꓲ ꓗꓷ ꓡꓰ ꓑꓶꓸ ꓡꓰ ꓟꓳ ꓟꓽ ꓫꓵ ꓫꓵ ꓑꓶꓸ ꓡꓰ ꓕꓲ ꓥ ꓥ꓿ ꓠꓱꓸ ꓦꓱꓽ ꓗꓳ ꓓꓵꓽ ꓕꓱ ꓟ ꓫꓵ ꓗꓳ ꓓꓵꓽ ꓒꓬꓱꓼ ꓡꓰ ꓥ꓿ ꓡꓱ ꓡꓱ ꓟ ꓗꓳ ꓓꓵꓽ ꓕꓱ ꓟ ꓫꓱ ꓫꓱ ꓑꓶꓸ ꓡꓰ ꓢꓴ ꓙꓳ ꓟꓽ ꓙꓳ ꓢꓲ ꓫꓬ ꓔꓳ ꓗꓪ ꓟꓽ ꓟꓽ ꓙꓳ꓿ ꓟꓳ-ꓫꓲ ꓡ ꓕꓯ ꓠꓬꓲ ꓐꓲ ꓡꓱ ꓡ ꓥꓳ ꓐꓯ ꓗꓳ ꓓꓵꓽ ꓟ ꓟꓲ ꓠꓯ ꓡꓳ ꓠꓬꓲ ꓥ꓿ ꓔꓯ ꓠꓬꓲ ꓔꓱꓹ ꓖꓴ ꓙꓳ ꓥ꓿ ꓬꓲ ꓔꓱꓹ ꓖꓴ ꓟꓽ ꓙꓳ ꓫꓵꓽ ꓠꓬꓲ ꓣꓳ ꓙꓳ ꓟ ꓟ ꓥ꓿ ꓬꓲ ꓠꓹ ꓐꓰ ꓬꓲ-ꓡꓲ-ꓬ ꓪꓴ-ꓢ ꓡꓰ ꓛꓲ ꓔꓯ ꓣꓳ ꓣꓳ ꓠꓱꓸ ꓦꓱꓽ ꓗꓳ ꓓꓵꓽ ꓕꓱ ꓟ ꓗꓪ ꓐꓰ ꓠꓬꓲꓸ ꓟꓲ ꓗꓪ ꓛꓲ ꓪꓽ ꓢꓯꓸ ꓔꓯ ꓐ ꓡ ꓟꓽ ꓐ ꓡ ꓥ꓿ ꓪꓴ-ꓢ ꓗꓴꓷꓼ ꓗꓪ ꓟꓲ ꓓꓵꓽ ꓙꓲ ꓟꓽ ꓓ ꓙꓳ꓿ ꓖꓳ ꓡꓱ ꓠꓬꓲ ꓬꓲ ꓪꓽ ꓠꓬ ꓡꓰ ꓫꓵꓽ ꓡ ꓞꓳ ꓥ꓿ ꓑꓶꓸ ꓡꓰ ꓫꓵꓽ ꓡ ꓞꓳ ꓥ ꓥ꓿ ꓠꓱꓸ ꓦꓱꓽ ꓗꓳ ꓓꓵꓽ ꓗꓪ ꓐꓰ ꓐꓲ ꓓꓯ ꓟ ꓗꓳ ꓓꓵꓽ ꓑꓶꓸ ꓡꓰ ꓫꓵꓽ ꓡ ꓞꓳ꓿ ꓖꓳ ꓟ ꓡꓰ ꓐꓰ ꓠꓬꓲꓸ ꓟꓲ ꓣꓳ ꓐꓴˍ ꓟꓲ ꓫꓵꓻ ꓖꓴˍ ꓠꓬ ꓢꓯꓸ ꓡ ꓥꓳ꓾ ꓟꓽ ꓫꓵꓻ ꓖꓴˍ ꓠꓬ ꓑꓶꓸ ꓡꓰ ꓥꓳ꓿ ꓕꓱ ꓟ ꓠꓬ ꓐ ꓡ ꓖꓳ ꓬꓰ ꓟ ꓕꓲ ꓗꓪ ꓟꓶ ꓥ ꓕꓯ ꓥꓳ꓿ ꓮ ꓠꓬꓲ ꓓꓴ ꓙꓳ꓿ ꓕꓲ ꓡ ꓞꓳ ꓟꓲꓽ ꓬꓰ ꓖꓶ ꓟꓳ-ꓫꓲ ꓝꓲꓸ ꓬꓲꓻ-ꓡꓲ-ꓬ ꓗꓪ ꓫꓸ ꓙꓵ ꓫꓵꓻ ꓘꓳ ꓪ ꓡ ꓡꓳꓸ ꓫꓵꓻ ꓡ ꓠꓽ ꓔ ꓢ ꓟꓽ ꓫꓵꓻ ꓫꓵꓻ ꓔꓯ ꓣꓳ ꓢꓯꓼ ꓠꓲ ꓠꓲ ꓥ ꓥ꓿ ꓞꓳ ꓟꓳ ꓠꓬ ꓕꓱ ꓡꓱ ꓐꓯ ꓟ ꓠꓬ ꓕꓱ ꓡꓱ ꓐꓳ ꓟ ꓖꓶ ꓓꓵꓽ ꓙ ꓚꓱꓹ ꓕꓲ ꓟ ꓐꓯ ꓙꓳ ꓥꓳ ꓥ꓿ ꓪꓴꓸ ꓡꓰ ꓟꓲ ꓟꓳ-ꓫꓲ ꓠꓬ ꓫꓵꓻ ꓗꓷ ꓟ ꓑꓶꓸ ꓓꓴ ꓝꓮꓲ ꓕꓲ ꓧꓪꓹ ꓫꓵꓻ ꓟꓽ ꓥ ꓥ꓿ ꓡ ꓞꓳ ꓠꓬꓲꓽ ꓧꓪꓸ ꓫꓵꓻ ꓓꓴ ꓐꓯ ꓔ ꓟꓽ ꓐꓯ ꓔ꓿ ꓕꓳ ꓶ ꓗꓪ ꓐꓯ ꓕꓯ ꓦꓲ ꓐꓬꓱ ꓕꓳ ꓶ ꓗꓪ ꓐꓯ ꓕꓯ ꓡ ꓞꓳ ꓐꓱ ꓶ ꓠꓬ ꓕꓲ ꓧꓪꓸ ꓫꓵꓻ ꓠꓽ ꓟ ꓝꓰꓹ ꓔ ꓡꓰ꓿ ꓖꓳ ꓓꓱ ꓫꓵꓻ ꓠꓽ ꓟ ꓐꓱ ꓶ ꓥ꓾ ꓖꓳ ꓓꓱ ꓫꓵꓻ ꓠꓽ ꓟ ꓠꓬ ꓕꓲ ꓧꓪꓸ ꓐꓱ ꓶ ꓡꓰ ꓝꓰꓹ ꓔ ꓡꓰ꓿ ꓕꓲ ꓧꓪꓸ ꓫꓵꓻ ꓗꓷ ꓗꓸ ꓠꓯꓸ ꓠꓬ ꓦ ꓡꓱ ꓐꓯ ꓠꓬ ꓙꓳ ꓢ ꓖꓴ ꓪ ꓠꓬꓲ ꓟꓽ ꓦ ꓡꓱ ꓢꓴ ꓐꓴ ꓠꓬ ꓮ ꓡꓲ ꓗꓪ ꓙꓰ ꓟ ꓟꓸ ꓟꓲ ꓟꓵꓽ ꓗꓪ ꓙꓰ ꓟ ꓟꓸ ꓟꓲ ꓟꓵꓽ ꓗꓪ ꓟ ꓔꓯ ꓦꓯꓸ ꓡꓰ ꓢꓲ ꓗꓷ ꓐꓯ ꓟ ꓛꓬꓼ ꓟꓵꓽ ꓟ ꓥ ꓟ ꓫꓵꓻ ꓟꓵꓽ ꓮ ꓡꓲ ꓟꓲ ꓫꓵꓻ ꓟꓵꓽ ꓟ ꓠꓬ ꓟꓲ ꓠꓯ ꓠꓯꓸ ꓘꓪ ꓟ ꓡꓰ ꓟ ꓙꓳ ꓢ ꓐꓴ ꓠꓬ ꓟꓴꓽ ꓗꓪ ꓢ ꓒꓬꓱꓽ ꓗꓪ ꓥ ꓡꓳ꓿ ꓮꓽ ꓟ ꓟꓵꓽ ꓮꓽ ꓟ ꓥꓪ ꓥ ꓕꓱ ꓗꓪ ꓫꓵꓻ ꓢꓴ ꓕꓱ ꓗꓪ ꓔꓬ ꓢ ꓟꓲ ꓕꓱ ꓗꓪ ꓡ ꓢꓲ ꓢꓯꓸ ꓡ ꓠ ꓗꓹ ꓖꓳ ꓡꓱ ꓟꓲ ꓪꓽ ꓠꓬ ꓮ ꓡꓲ ꓗꓪ ꓙꓰ ꓠ ꓗꓹ ꓛꓬꓼ ꓟꓵꓽ ꓗꓪ ꓙꓰ ꓠ ꓗꓹ ꓖꓳ ꓡꓱ ꓟꓲ ꓮ-ꓣ-ꓓꓲ-ꓢꓴ ꓗꓪ ꓙꓰ ꓢꓲ ꓢꓯꓸ ꓡ ꓢꓴ ꓟꓲ ꓠꓯ ꓗꓪ ꓙꓰ ꓢꓲ ꓔꓯ ꓮ-ꓣ-ꓓꓲ-ꓢꓴ ꓑꓶꓸ ꓡꓰ ꓢꓴ ꓐꓴ ꓠꓬ ꓮ ꓡꓲ ꓗꓪ ꓙꓰ ꓠ ꓗꓹ ꓟꓴꓽ ꓗꓪ ꓬꓲ ꓫꓵꓽ ꓟꓲ ꓠꓯ ꓫꓵꓽ ꓬꓲ-ꓢ-ꓬ ꓡꓰ ꓐꓯ ꓔ ꓟ ꓟꓴꓽ ꓗꓪ ꓫꓵꓽ ꓟꓲ ꓠꓯ ꓫꓵꓽ ꓖꓳ ꓗꓪ ꓕꓱ ꓡꓱ ꓟꓳꓻ ꓟ ꓮ ꓔꓯ ꓖꓳ ꓟ ꓠꓬ ꓑꓶꓸ ꓡꓰ ꓟ ꓡ ꓞꓳ ꓔꓬ ꓖꓴ ꓬꓲꓼ ꓡꓰ ꓟ ꓡ ꓞꓳ ꓔꓬ ꓖꓴ ꓥ꓿ ꓬꓲ-ꓡꓲ-ꓬ꓾ ꓬꓲ-ꓡꓲ-ꓬ ꓠꓬ ꓮꓽ ꓟ ꓟ ꓐꓯ ꓔ ꓢꓲꓽ ꓫꓬ ꓕꓳ ꓪ꓿ ꓬꓰ-ꓢꓴ ꓡꓰ ꓐꓯ ꓠꓬ ꓡ ꓗꓷ ꓠꓴ ꓗꓴ ꓓꓵ ꓔꓲ ꓖꓶ ꓢꓴ ꓬꓳ-ꓦ ꓥꓳ ꓕꓱ ꓐꓯ ꓟ꓿ ꓡꓯ ꓟꓲ ꓮ ꓟꓶ ꓓꓵꓽ ꓙ ꓕꓱ ꓟ ꓗꓪ ꓕꓲ ꓟ ꓗꓪ ꓐꓯ ꓔꓯ ꓟꓴ ꓖꓶ ꓓꓴ ꓞꓲ ꓕꓲ ꓕꓲ ꓪ ꓥ꓿ ꓢꓷꓸ ꓙ ꓟꓶ ꓙ ꓠꓽ ꓟ ꓡ ꓢꓰꓽ ꓥꓳ ꓕꓱ ꓡꓱ ꓐꓯ ꓔꓬ ꓢꓴ ꓙꓳˍ ꓟ꓿ ꓑꓶꓸ ꓡꓰ ꓟ ꓡ ꓞꓳ ꓪꓽ ꓡ ꓢꓲ ꓫꓵꓻ ꓠꓹ ꓟ ꓠꓹ ꓫꓵꓻ ꓟꓽ ꓠꓳ ꓥ꓿ ꓢꓲ ꓒꓽ ꓬꓰ-ꓢꓴ ꓔꓯ ꓢꓰꓼ ꓟꓽ ꓠ꓾ ꓛꓴꓽ ꓙꓳ ꓢꓲ ꓒꓽ ꓡꓰ ꓬꓰ ꓟꓽ ꓠ ꓟ ꓡꓰ ꓐꓰ ꓟꓴꓽ ꓗꓪ ꓗꓪ ꓓꓵꓽ ꓬꓰ ꓟ ꓡ ꓞꓳ꓾ ꓪꓴ-ꓢ ꓔꓯ ꓗꓪ ꓛꓲ ꓟ ꓡ ꓞꓳ ꓠꓬ ꓕꓲ ꓗꓪ ꓫꓵꓻ ꓟꓽ ꓠꓳ ꓥ꓿ ꓫꓵꓻ ꓠꓽ ꓟ ꓗꓴ ꓓꓵꓽ ꓬꓲ ꓔꓯ ꓟꓽ ꓙꓳ ꓐꓯ ꓟ ꓡꓰ ꓐꓯ ꓠꓬ ꓫꓵꓻ ꓟ ꓗꓴ ꓓꓵꓽ ꓠꓬ ꓠꓲꓸ ꓟꓲꓽ ꓕꓲ ꓟ ꓥ꓿ ꓠꓲꓸ ꓟꓲꓽ ꓠꓬ ꓠꓲꓸ ꓟꓲꓽ ꓔꓯ ꓡꓲꓸ ꓖꓶ ꓠ ꓗꓹ ꓪꓴ-ꓢ ꓗꓴ ꓗꓪ ꓓꓵꓽ ꓡꓰ ꓟꓽ ꓓ꓿ ꓓꓵꓽ ꓡꓰ ꓟꓽ ꓓ ꓟ ꓗꓴ ꓓꓵꓽ ꓕꓲ ꓟ ꓠꓬ ꓫꓵꓻ ꓠ ꓗꓹ ꓥꓳ꓿ ꓮ ꓡꓲ ꓟꓲ ꓟꓴꓽ ꓗꓪ ꓗꓪ ꓓꓵꓽ ꓡꓰ ꓟ ꓗꓴ ꓓꓵꓽ ꓠꓬ ꓝꓮꓲ ꓕꓲ ꓧꓪꓸ ꓡ ꓢꓲ ꓠꓬꓲ ꓫꓵꓻ ꓟꓽ ꓠ ꓥ꓿ ꓮꓽ ꓠꓬꓲ ꓙꓳ ꓙꓳ꓿ ꓝꓮꓲ ꓕꓲ ꓟ ꓣꓳ ꓢꓷꓸ ꓠ ꓗꓹ ꓟ ꓡꓳꓹ ꓬꓰ ꓟ ꓠꓬꓲ ꓠꓬꓲ ꓔꓯ ꓟꓳꓸ ꓣꓳ ꓢꓷꓸ ꓠ ꓗꓹ ꓟ ꓠꓬ ꓓ-ꓠꓲ-ꓡꓲ ꓕꓳ ꓗꓪ ꓙꓳˍ ꓥ꓿ ꓓ-ꓠꓲ-ꓡꓲ꓾ ꓓ-ꓠꓲ-ꓡꓲ ꓮꓸ ꓫꓵ ꓟꓲ ꓗꓪ ꓔꓬ 605 ꓗꓪ ꓐꓰ 530 ꓗꓪ ꓛꓲ ꓥ꓿ BC꓿ 605 BC ꓗꓪ ꓐꓰ 530꓿ ꓓ-ꓠꓲ-ꓡꓲ ꓕꓳ ꓶ ꓓ-ꓠꓲ-ꓡꓲ ꓔꓬ ꓟ ꓠꓬ ꓐ-ꓐꓲ-ꓡꓴ ꓗꓪ ꓥ ꓟ꓿ ꓐ-ꓐꓲ-ꓡꓴ ꓗꓪ ꓓ-ꓠꓲ-ꓡꓲ ꓐꓰ ꓛꓳꓽ ꓒꓯꓹ ꓐꓴ ꓛꓲ ꓟ ꓠꓬ ꓫꓵꓽ ꓑꓶꓸ ꓓꓴ ꓥ꓿ ꓡꓴꓽ ꓒꓯꓹ ꓠꓬ ꓫꓵꓽ ꓑꓶꓸ ꓓꓴ ꓡꓴꓽ ꓒꓯꓹ ꓥ꓿ ꓮꓽ ꓢꓳꓸ ꓓꓯ ꓣꓳ ꓐꓯ ꓗꓷ ꓥ꓿ ꓪꓴ-ꓢ ꓡꓰ ꓘꓶꓽ ꓫꓵꓽ ꓖꓶ ꓔ꓾ ꓘꓶꓽ ꓫꓵꓽ ꓝꓲꓸ ꓖꓶ ꓖꓶ ꓔ꓾ ꓟꓶ ꓔꓶ ꓦꓲ ꓗꓪ ꓪꓴꓸ ꓓꓵ ꓕꓱ ꓠꓹ ꓟ ꓖꓶ ꓔ꓿ ꓮꓽ ꓟ ꓑ ꓫꓬꓼ ꓣꓱꓽ ꓠꓹ ꓟ ꓥ꓾ ꓪꓴ-ꓢ ꓑ ꓫꓬꓼ ꓣꓱꓽ ꓠꓹ ꓟ꓿ ꓮ ꓕꓯ ꓪꓽ ꓘꓶꓸ ꓠꓽ ꓟꓵꓽ ꓗꓪ ꓪꓴ-ꓢ ꓡꓰ ꓖꓶ ꓟ ꓟꓵꓽ ꓗꓪ ꓛꓲ ꓟꓲ ꓮꓽ ꓟ ꓑ ꓫꓬꓼ ꓣꓱꓽ ꓠ ꓗꓹ꓾ ꓪꓴ-ꓢ ꓑ ꓫꓬꓼ ꓣꓱꓽ ꓠ ꓗꓹ꓿ ꓪꓴ-ꓢ ꓑ ꓫꓬꓼ ꓣꓱꓽ ꓢꓴ ꓖꓳ ꓕꓲ ꓣꓳ ꓙꓵꓻ ꓠꓲꓹ ꓠꓯꓸꓼ ꓗꓪ ꓢꓯꓸ ꓔꓬ ꓪꓴ-ꓢ ꓕꓲ ꓪꓽ ꓔꓯ ꓒꓵꓽ ꓛꓳ ꓖꓴ ꓠꓬ ꓘꓶꓸ ꓠꓽ ꓟꓵꓽ ꓕꓱ ꓟ ꓫꓵꓽ ꓟꓵꓽ ꓥ ꓐꓯ꓿ ꓮꓽ ꓙꓵꓹ ꓬꓰˍ ꓟ ꓐꓰ ꓐꓬꓽ ꓬꓰˍ ꓟ ꓟꓵꓽ ꓥ ꓡꓳ꓿ ꓮꓽ ꓙꓵꓹ ꓬꓰˍ ꓟ ꓐꓰ ꓐꓬꓽ ꓬꓰˍ ꓟ ꓟꓵꓽ ꓐꓯ ꓕꓽ ꓫꓵꓽ ꓔꓯ ꓐꓯˍ꓿ ꓡꓱꓽ ꓬꓲ ꓕꓳ ꓶ 20 ꓕꓱ 24 ꓝꓲꓸ ꓠꓬꓲ ꓖꓶ ꓡ ꓟ ꓪꓴ-ꓢ ꓔꓲ ꓔꓳ ꓐꓯ ꓔꓯ ꓟ ꓘꓶꓸ ꓠꓽ ꓟꓵꓽ ꓗꓪ ꓟ 20 ꓕꓱ 20 ꓡ ꓟ꓾ 20 ꓕꓱ 24 ꓝꓲꓸ ꓥ꓿ 20 ꓕꓱ 24 ꓝꓲꓸ꓿ 20 ꓕꓱ 24 ꓝꓲꓸ꓿ ꓥꓪ ꓡꓰ ꓠꓴ ꓪꓽ ꓔꓯ ꓮꓽ ꓙꓵˍ ꓐꓰ ꓐꓬꓽ ꓬꓰˍ ꓟ ꓬꓲ ꓪꓽ ꓟꓵꓽ ꓐꓴ ꓟ ꓟꓶ ꓡꓰ ꓝꓲˍ ꓥꓳ ꓐꓯ ꓖꓶꓳ꓿ ꓞꓳ ꓫꓵꓽ ꓞꓳ ꓙꓲꓽ ꓗꓪ ꓐꓰ ꓠꓴ ꓪꓽ ꓔꓯ ꓢꓲ ꓙꓲ ꓓꓳ ꓡ ꓠꓬ ꓠꓴ ꓪꓽ ꓬꓲꓼ ꓧꓪꓽ ꓪꓴ-ꓢ ꓥꓪ ꓥ ꓡꓳ꓿ ꓪꓴ-ꓢ ꓡꓰ ꓪꓽ ꓔꓯ ꓢꓴ ꓚꓰꓸ ꓓꓳ ꓪꓴ-ꓢ ꓔꓯ ꓣꓱꓽ ꓙꓰ ꓠ ꓗꓹ꓿ ꓖꓳ ꓡꓱ ꓠꓬꓲ ꓪꓴ-ꓢ ꓡꓰ ꓖꓶˍ ꓟ ꓟꓵꓽ ꓗꓪ ꓛꓲ ꓠꓬ ꓮꓽ ꓙꓵ ꓓꓳˍ ꓟ ꓐꓬꓽ ꓓꓳˍ ꓟ ꓟꓵꓽ ꓥ ꓓꓳ꓿ ꓮꓸ ꓫꓵ ꓔꓯ ꓐꓯˍ ꓠꓴ ꓟ ꓮ ꓙꓽ ꓠꓬ ꓙꓽ ꓙꓽ ꓟ ꓬꓲ-ꓢꓷ-ꓡꓰ ꓟꓵꓽ ꓔꓯ ꓣꓳ ꓕꓱ ꓡꓱ ꓟꓳꓸ ꓙꓰ ꓕꓯ ꓕꓱ ꓡꓱ ꓐꓯ ꓛꓳ ꓟ ꓟꓽ ꓖ-ꓡꓲ-ꓡꓲ ꓬꓲ ꓪꓴꓽ ꓐꓱ ꓫꓵꓻ ꓬꓲ ꓪꓴꓽ ꓐꓱ ꓕꓱ ꓡꓱ ꓐꓯ ꓛꓳ ꓟ ꓬꓲ ꓪꓽ ꓟꓴꓽ ꓕꓱ ꓟ ꓠꓬꓲꓽ ꓕꓱ ꓕꓱ ꓡꓱ ꓒꓬꓱꓽ ꓠꓬꓲ ꓠꓹ ꓥ ꓕꓱ ꓟ ꓬꓲꓼ ꓔ ꓟꓵꓽ ꓥ꓿ ꓕꓱ ꓟ ꓠꓬ ꓬꓲ-ꓢꓷ-ꓡꓰ ꓟꓵꓽ ꓐꓬꓽ ꓬꓰˍ ꓟ ꓡꓰ ꓕꓲ ꓔꓳ ꓪ ꓥ꓿ ꓮꓽ ꓠꓲꓹ ꓟ ꓦꓬꓼ ꓠꓬꓲ ꓕꓽ ꓕꓲ ꓔꓳ ꓗꓪ ꓡꓰ ꓮꓸ ꓙꓵ ꓐꓰ ꓕꓲ ꓟ ꓙꓳˍ ꓟ ꓥ꓿ ꓕꓳ ꓡ ꓟꓯꓹ ꓟ ꓥ꓿ ꓠꓬꓲꓸ ꓟꓬꓱ ꓟ ꓦꓬꓼ ꓠꓬꓲ ꓗꓪ ꓠꓬ ꓕꓲ ꓕꓲ ꓟ ꓟ ꓟꓽ ꓙꓳ ꓡꓰ ꓥ꓿ ꓮ ꓟ ꓠꓬ ꓙꓽ ꓐꓳ ꓗꓷ ꓛꓳ ꓥ꓿ ꓮꓸ ꓫꓵ ꓬꓲ ꓔ ꓗꓹ ꓕꓯ ꓗꓷ ꓡꓲ ꓡꓲ ꓟꓵꓽ ꓗꓪ ꓚꓬꓴ ꓒ ꓗꓳ ꓙꓱ-ꓡꓲ-ꓘꓳ ꓗꓪ ꓚꓬꓴ ꓐꓯ ꓛꓳ ꓥ꓿ ꓙꓱ-ꓡꓲ-ꓘꓳ ꓗꓪ ꓚꓬꓴ ꓐꓯ ꓙꓳ ꓟ ꓗꓷ ꓡꓲ ꓡꓲ ꓟꓵꓽ ꓗꓪ ꓛꓲ ꓠꓬ ꓢꓶꓹ ꓢꓶ ꓔꓶ ꓟꓵꓽ ꓟ ꓥ꓿ ꓢꓶꓹ ꓢꓶ ꓟ ꓡꓰ ꓐꓯ ꓟ ꓢꓷꓸ ꓥ꓿ ꓢꓶꓹ ꓢꓶ ꓡꓳ ꓢꓶ ꓬꓲ ꓫꓵꓽ ꓬꓲ ꓙꓵꓽ ꓐꓯ ꓖꓴ ꓟ ꓡ꓿ ꓙꓱ-ꓡꓲ-ꓘꓳ ꓗꓪ ꓙꓬ ꓟꓲ ꓢꓶꓹ ꓢꓶ ꓡꓳ ꓢꓶ ꓐꓲ ꓓ ꓖꓴ꓿ ꓖ-ꓡꓲ-ꓡꓲ ꓗꓪ ꓙꓬ ꓟꓲ ꓢꓶꓹ ꓢꓶ ꓡꓳ ꓢꓶ ꓐꓲ ꓓ ꓖꓴ꓿ ꓕꓱ ꓗꓪ ꓧꓳꓸ ꓡ ꓗꓹ ꓟ ꓬꓲꓻ ꓐꓱ ꓕꓱ ꓟ ꓠꓬ ꓟꓶ ꓠꓬ ꓟꓽ ꓙꓳ ꓡꓳ꓿ ꓬꓲ ꓪꓽ ꓡꓰ ꓕꓲ ꓫꓵꓽ ꓪ ꓙꓰ ꓕꓱ ꓕꓱ ꓬꓰ ꓪꓴ-ꓢ ꓔ ꓒ ꓗꓳ ꓗꓪ ꓠꓬ ꓢꓶꓹ ꓢꓶ ꓡꓰ ꓔꓶ ꓡ꓿ ꓢꓶꓹ ꓢꓶ ꓔꓶ ꓟꓵ ꓪꓴꓸ ꓡꓰ ꓠꓬꓲ ꓐꓬꓽ ꓬꓰˍ ꓟ ꓐꓯ ꓡ ꓫꓵꓽ ꓐꓬꓽ ꓔꓯ ꓐꓯ ꓔꓬ ꓢꓶꓹ ꓢꓶ ꓔꓯ ꓐꓯ ꓫꓵꓽ ꓥ꓿ ꓢꓶꓹ ꓢꓶ ꓡꓳ ꓢꓶ ꓔꓶ ꓜꓽ ꓔꓶ ꓡꓳ ꓙꓰˍ ꓟ ꓟꓵ ꓐꓬꓽ ꓬꓰˍ ꓟ ꓐꓯ ꓗꓪ ꓮꓽ ꓚꓵ ꓬꓰˍ ꓟ ꓟꓵ ꓐꓯˍ ꓟ ꓠꓬ ꓫꓵꓽ ꓐꓯ ꓐꓯ ꓡꓯ꓿ ꓚꓲ ꓑꓳꓸ ꓣꓳ ꓔ ꓟꓵ ꓕꓲ ꓕꓱ ꓗꓪ ꓠꓬ ꓮ ꓙꓳ ꓦꓵ ꓟꓵ ꓮꓸ ꓛꓲ ꓦꓵ ꓟꓵ ꓙꓱꓽ ꓤ ꓦꓵ ꓟꓵ ꓪꓽ ꓙꓱꓽ ꓤ ꓦꓵ ꓟ ꓗꓪ ꓓꓳ ꓮꓽ ꓙꓵ ꓮꓽ ꓙꓵ ꓔ ꓟ ꓠꓬ ꓫꓬꓼ ꓙꓰ ꓥ꓿ ꓙꓱꓽ ꓤ ꓗꓪ ꓐꓰ ꓟꓶˍ ꓟ ꓮꓽ ꓙꓵ ꓮ ꓡꓲ ꓟꓲ ꓕꓲ ꓫꓵꓽ ꓓꓵꓽ ꓙ ꓠꓬꓲ ꓥ꓿ ꓢꓶꓹ ꓢꓶ ꓔꓶ ꓤ ꓖꓪ ꓟ ꓙꓱꓽ ꓤ ꓦꓵ ꓙꓰˍ ꓟ ꓕꓱ ꓟ ꓠꓬ ꓫꓵꓽ ꓑꓶꓸ ꓓꓴ ꓥ꓿ ꓟꓴꓽ ꓤ ꓫꓵꓸ ꓤ ꓙꓳ ꓠ ꓗꓹ ꓟꓽ ꓗꓹ꓾ ꓟꓶꓽ ꓦ ꓦ ꓟ ꓠ ꓗꓹ ꓟꓽ ꓗꓹ꓾ ꓦ ꓟ ꓠ ꓗꓹ ꓟ ꓮꓸ ꓙꓵ ꓪꓽ ꓟꓬꓹ ꓟꓽ ꓙꓳ ꓟ ꓣꓳ ꓔ ꓟꓲꓽ ꓗꓪ ꓣꓳ ꓔ ꓬꓲꓼ ꓟ ꓕꓲ ꓕꓲ ꓪꓽ ꓡꓰ ꓠꓱꓸ ꓐꓯꓼ ꓠꓬ ꓙꓳ ꓡꓳ ꓔ ꓤ ꓙꓳ ꓗꓷ ꓟꓲꓽ ꓠꓴ ꓗꓪ ꓠꓬ ꓙꓳ ꓡꓳ ꓔꓶ ꓜꓽ ꓔꓶ ꓓꓳˍ ꓟ ꓮꓸ ꓫꓵ ꓗꓪ ꓙꓳ ꓔꓶ ꓜꓽ ꓔꓶ ꓓꓳˍ ꓮꓸ ꓫꓵ ꓔꓯ ꓥꓳ ꓡꓳꓸ ꓠ ꓗꓹ ꓮꓸ ꓙꓵ ꓮꓸ ꓫꓵ ꓮꓸ ꓫꓵ ꓗꓪ ꓙꓳ ꓡ ꓟꓴꓽ ꓗꓪ ꓗꓪ ꓙꓳ ꓡ ꓫꓵ ꓟꓶ ꓦ ꓟꓶ ꓦ ꓔꓯ ꓟ ꓫꓵ ꓔꓯ ꓝꓸ ꓞꓹ ꓙꓵꓻ ꓠꓲꓹ ꓔꓯ ꓚ ꓞꓹ ꓟ ꓪꓴ-ꓢ ꓔꓯ ꓒꓵꓽ ꓛꓳ ꓠ ꓗꓹ ꓫꓵ ꓙꓵꓻ ꓠꓲꓹ ꓙꓳ ꓠ ꓗꓹ ꓫꓵ ꓪꓴ-ꓢ ꓐꓯ ꓟ ꓡꓰ ꓐꓰ ꓟꓽ ꓛꓳ ꓪꓴ-ꓢ ꓕꓳ ꓪ ꓔꓯ ꓟꓽ ꓒꓵꓽ ꓛꓳ ꓙꓵꓻ ꓠꓲꓹ ꓠꓯꓸꓼ ꓗꓪ ꓟꓽ ꓢꓯꓸ ꓔꓬ ꓐ ꓠꓬ ꓟꓶ ꓦ ꓟꓽ ꓦ ꓖꓶ ꓡ ꓟꓶ ꓦ ꓦ ꓝꓲꓸ ꓗꓪ ꓟꓶ ꓦ ꓟꓽ ꓡ ꓟꓶ ꓦ ꓜꓯꓼ ꓝꓲꓸ ꓗꓪ ꓟꓽ ꓜꓯꓼ ꓡ ꓟꓵꓽ ꓙꓳ ꓙꓳ ꓡꓰ ꓖꓳ ꓔꓶ ꓤ ꓔꓶ ꓓꓳ ꓙꓰ ꓟꓽ ꓙꓲ ꓙꓱ ꓤ ꓐꓱ ꓶ ꓤ ꓓꓴ ꓤ ꓫꓵꓸ ꓤ ꓣꓳ ꓡ ꓟꓽ ꓣꓳ ꓡ ꓟꓵꓽ ꓙꓳ ꓕꓲ ꓧꓪꓹ ꓬꓲ-ꓡꓲ-ꓬ ꓦꓬꓼ ꓠꓬꓲ ꓗꓪ ꓠꓬ ꓢ ꓘꓳꓼ ꓟꓲ ꓕꓱ ꓡꓱ ꓗꓷ ꓡꓰ ꓟꓽ ꓠꓬ ꓝꓴꓲ ꓑꓶꓸ ꓓꓴ ꓖꓳ ꓡꓱ ꓟꓵꓽ ꓕꓱ ꓟ ꓠꓬ ꓙꓵꓻ ꓠꓲꓹ ꓗꓪ ꓐꓰ ꓢꓯꓸ ꓔꓬ ꓠꓹ ꓟ ꓟꓵꓽ ꓙꓵꓻ ꓠꓲꓹ ꓗꓪ ꓐꓰ ꓟꓽ ꓢꓯꓸ ꓔꓬ ꓐ ꓠꓬ ꓟꓵꓽ ꓕꓱ ꓟ ꓐꓬ ꓡꓰ ꓬꓲ-ꓢꓷ-ꓡꓰ ꓐꓴ ꓠꓬ ꓙꓵꓻ ꓪꓴ-ꓢ ꓔꓯ ꓪꓴꓸ ꓓꓵ ꓕꓱ ꓠꓹ ꓟ ꓘꓶꓽ ꓫꓵꓽ ꓬꓰ ꓔ ꓢꓲ ꓠꓬꓲ ꓮꓸ ꓫꓵ ꓮꓸ ꓫꓵ ꓔꓯ ꓪꓴꓸ ꓓꓵ ꓕꓱ ꓔꓬ ꓑꓸ ꓡꓰ ꓔꓯ ꓪꓴꓸ ꓓꓵ ꓕꓱ ꓔꓬ ꓥ꓿ ꓮꓸ ꓫꓵ ꓑꓶꓸ ꓓꓴ ꓑꓸ ꓡꓰ ꓔꓯ ꓪꓴꓸ ꓓꓵ ꓕꓱ ꓠꓹ ꓗꓷ ꓡꓰ ꓘꓶꓻ ꓠꓽ ꓠꓴ ꓗꓪ ꓬꓲ ꓪꓽ ꓓꓵꓽ ꓡ ꓕꓯ ꓞꓳ ꓫꓵꓽ ꓔꓯ ꓡꓰ ꓬꓰ ꓐꓯ ꓑ ꓫꓵꓸ ꓓꓰꓹ ꓓꓰ ꓢꓰꓽ ꓩꓴ ꓗꓷ ꓠꓴ ꓡꓯ ꓟꓲ ꓪꓽ ꓟꓽ ꓢꓰꓽ ꓖꓴ ꓡꓰ ꓟꓽ ꓢꓰꓽ ꓖꓴ ꓡꓰ ꓕꓯ ꓖꓳ ꓗꓪ ꓟ ꓔꓬ ꓓꓴ ꓞꓳ ꓫꓵꓽ ꓐꓹ ꓫꓵ ꓔꓯ ꓦ ꓡꓱ ꓑꓸ ꓡꓰ ꓦ ꓡꓱ ꓟ ꓑꓸ ꓡꓰ ꓕꓯ ꓟ ꓠꓬ ꓦꓲ ꓢꓲ ꓒꓽ ꓦꓲ ꓢꓲ ꓟ ꓙꓳ ꓮꓸ ꓫꓵ ꓥ ꓬꓰ-ꓫꓲ-ꓕꓷ ꓬꓰ-ꓫꓲ-ꓕꓷ ꓠꓬ ꓦꓲ ꓢꓲ ꓟ ꓑꓸ ꓡꓰ ꓠꓬ ꓦꓲ ꓢꓲ ꓒꓽ ꓬꓲ ꓐꓬꓱꓽ ꓫꓬꓹ ꓥ ꓟꓲ ꓑꓸ ꓡꓰ ꓐꓬꓱꓽ ꓫꓬꓹ ꓠꓬ ꓞꓳ ꓑꓸ ꓤ ꓐꓬꓱꓽ ꓫꓬꓹ ꓥ꓿ ꓪꓴꓸ ꓗꓪ ꓜꓰꓽ ꓟꓲ ꓞꓳ ꓑꓸ ꓤ ꓐꓬꓱꓽ꓾ ꓢꓲꓹ ꓗꓪ ꓜꓰꓽ ꓟꓲ ꓞꓳ ꓑꓸ ꓤ ꓐꓬꓱꓽ꓾ ꓠꓱꓸ ꓦꓲ ꓗꓪ ꓐꓱˍ ꓟꓲ ꓞꓳ ꓑꓸ ꓤ ꓐꓬꓱꓽ꓿ ꓮ ꓕꓯ ꓬꓰ-ꓫꓲ-ꓕꓷ ꓟꓯꓼ ꓤ ꓟꓶ ꓤ ꓐꓬꓱꓽ ꓕꓯ ꓟ ꓠꓬꓲ ꓢꓲ ꓟ ꓟ ꓠꓬꓲ ꓢꓲ ꓟ ꓘꓹ ꓠꓽ ꓟꓴꓽ ꓗꓪ ꓟ ꓡ ꓞꓳ ꓙꓲ ꓚꓱꓹ ꓥ ꓬꓲ ꓪꓽ ꓦ ꓡꓱ ꓟ ꓚꓱꓹ꓿ ꓮ ꓕꓯ ꓕꓱ ꓟ ꓕꓱ ꓟ ꓔꓯ ꓦ ꓡꓱ ꓢꓴ ꓟ ꓐꓯ ꓠꓬꓲ ꓪꓽ ꓞꓳ ꓙꓳ ꓚꓱꓹ ꓡꓰ ꓗꓹ ꓟꓽ ꓢꓲꓽ ꓟꓽ ꓫꓬ ꓬꓰˍ ꓟ ꓦꓬꓼ ꓛꓳꓽ ꓗꓪ ꓟ ꓕꓱ ꓟ ꓠꓬ ꓬꓲ ꓪꓽ ꓠꓬ ꓬꓲ ꓗ ꓫꓵ ꓐꓯˍ ꓬꓲ ꓬꓲ ꓪꓽ ꓡꓲꓽ ꓔꓯ ꓦ ꓡꓱ ꓟ ꓗ ꓫꓵ꓿ ꓖꓳ ꓡꓱ ꓠꓬꓲ ꓬꓲ-ꓢꓷ-ꓡꓰ ꓟꓵꓽ ꓗꓪ ꓑꓸ ꓡꓰ ꓔꓯ ꓦ ꓡꓱ ꓬꓰ-ꓫꓲ-ꓕꓷ ꓔꓯ ꓦ ꓡꓱ ꓕꓯ ꓠꓬ ꓞꓳ ꓑꓸ ꓤ ꓐꓴ ꓒ ꓡꓰ ꓙꓳ꓾ ꓤ ꓟꓶ ꓤ ꓐꓴ ꓟ ꓡꓰ ꓙꓳ ꓐꓯ ꓖꓴ ꓟꓽ ꓓ꓿ ꓠꓲꓽ ꓔꓲ ꓐꓴ ꓔꓯ ꓟ ꓗꓪ ꓙꓬ ꓡꓯ ꓠꓲꓽ ꓔꓯ ꓪꓴꓸ ꓔꓯ ꓕꓱ ꓬꓰ ꓡꓯ꓿ ꓠꓴ ꓦꓲ ꓢꓲ ꓟ ꓥꓪ ꓦꓲ ꓢꓲ ꓟ ꓠꓴ ꓦꓲ ꓢꓲ ꓒꓽ ꓥꓪ ꓦꓲ ꓢꓲ ꓒꓽ ꓮꓸ ꓫꓵ ꓐꓯ ꓡꓯꓽ ꓘꓳ ꓓꓴ ꓟꓽ ꓙꓳ꓿ ꓮꓽ ꓙꓵ ꓐꓯ ꓡꓯꓽ ꓘꓳ ꓙꓰ꓿ ꓬꓲ ꓗꓪ ꓫꓵ ꓟ ꓬꓲ ꓟ ꓠꓬ ꓪꓴ-ꓢ ꓠꓲꓹ ꓒ ꓟꓽ ꓠꓲꓹ ꓒ ꓟꓽ ꓠꓲꓹ ꓒ꓿ ꓪꓴ-ꓢ ꓡꓰ ꓔꓯ ꓟꓽ ꓧꓳ꓿ ꓪꓴ-ꓢ ꓡꓰ ꓠꓲꓹ ꓐꓯ ꓢꓲ ꓔꓯ ꓪꓴꓸ ꓔꓯ ꓕꓽ ꓕꓱ ꓐꓯ ꓟ ꓠꓬ ꓕꓯ ꓟꓽ ꓑꓶꓸ ꓓꓴ ꓥ ꓟ ꓬꓲ ꓪꓽ ꓡꓰ ꓕꓽ ꓢꓳ ꓔꓯ ꓡ ꓐꓯ꓿ ꓕꓱ ꓡꓱ ꓬꓰ ꓟ ꓗꓪ ꓐꓰ ꓪꓴ-ꓢ ꓕꓲ ꓪꓽ ꓔꓯ ꓛꓬ ꓡꓰ ꓪꓴ-ꓢ ꓟꓽ ꓠꓲꓹ ꓒꓴ ꓟ ꓑꓶꓸ ꓓꓴ ꓓ-ꓠꓲ-ꓡꓲ ꓐ ꓡꓳ ꓗꓪ ꓙꓰ ꓠ ꓗꓷ ꓡꓳ꓿ ꓐ-ꓐꓲ-ꓡꓴ ꓗꓪ ꓙꓰ ꓠ ꓗꓷ ꓡꓳ꓿ ꓮ ꓟꓬ ꓘꓳ ꓘꓶꓻ ꓡꓰ ꓟ ꓐꓯ ꓐ-ꓐꓲ-ꓡꓴ ꓗꓪ ꓙꓰ ꓟ ꓬꓲ ꓠꓲ ꓟꓲ ꓡꓰ ꓮ ꓟꓬ ꓘꓳ ꓟ ꓐꓯ ꓔ 70 ꓘꓳ ꓟ ꓡ ꓟ ꓐꓶꓽ ꓟꓵꓽ ꓗꓪ ꓔꓬ ꓟ 70 ꓘꓳ ꓗꓷ ꓡꓰ ꓟꓳ ꓡꓳ꓿ ꓬꓲ-ꓡꓲ-ꓟꓲ ꓕꓳ ꓶ 25 ꓕꓱ 9 ꓝꓲꓸ ꓗꓪ ꓐꓰ 11 ꓝꓲꓸ ꓗꓪ ꓟꓲ ꓙꓳ ꓟ 70 ꓘꓳ ꓗꓷ ꓡꓰ ꓟꓳ ꓐꓯ ꓟ ꓥ꓿ ꓬꓲ-ꓡꓲ-ꓟꓲ 25 ꓕꓱ 9 ꓝꓲꓸ 11 ꓝꓲꓸ ꓗꓪ 70 ꓘꓳ ꓓ-ꓠꓲ-ꓡꓲ ꓐ-ꓐꓲ-ꓡꓴ ꓗꓪ ꓔꓬ ꓡꓯ꓿ 70 ꓘꓳ ꓐꓲ ꓡꓳ ꓡꓳ꓿ ꓮ ꓡꓲ ꓗꓷ ꓡꓰ ꓪꓴ-ꓢ ꓙ ꓟꓳ ꓔ ꓟ ꓒꓬꓱꓼ ꓡ ꓟ ꓠꓽ ꓗꓹ ꓟꓽ ꓗꓹ꓿ ꓔꓯ ꓐꓯ ꓟ ꓠꓽ ꓗꓹ ꓟꓽ ꓗꓹ ꓔꓯ ꓓꓵꓽ ꓙ ꓟꓬꓽ ꓓꓳ ꓙꓳ ꓟ ꓪ ꓔꓯ ꓓ-ꓠꓲ-ꓡꓲ ꓔꓯ ꓐ-ꓐꓲ-ꓡꓴ ꓦꓬꓼ ꓠꓬꓲ ꓐꓴ ꓡꓰ ꓗꓸ ꓠꓯꓸ ꓟ ꓮ ꓐꓲ ꓟꓪ ꓡꓳ꓿ ꓮ ꓫꓵ ꓟ ꓮ ꓫꓵ ꓮ ꓐꓲ ꓟꓪ 70 ꓠꓽ ꓦ ꓐꓲ ꓟꓪ ꓟꓪ ꓥ꓿ ꓗꓪ ꓝꓲ ꓓꓴ ꓡꓰ 70 ꓠꓽ ꓦ ꓟꓲ 70 ꓘꓳ ꓕꓯ ꓟ ꓖꓳ ꓡꓰ ꓔꓯ 70 ꓠꓽ ꓠꓴ ꓑ ꓫꓬꓼ ꓓꓴ 70 ꓠꓽ ꓪꓴ-ꓢ ꓡꓰ ꓔꓲ ꓠꓹ ꓟ 70 ꓠꓽ ꓦꓲ ꓠꓬꓲ ꓕꓱ ꓡꓱ ꓙꓳ ꓥꓳ꓿ ꓕꓱ ꓡꓱ ꓐꓯ ꓥ꓿ ꓮ ꓝꓲ ꓞꓲ ꓐꓯ ꓕꓯ ꓠꓽ ꓔꓯ ꓡꓰ ꓘꓶꓽ ꓟ ꓟꓽ ꓙꓳ ꓥ꓿ 70 ꓠꓽ ꓐꓯ ꓟ ꓟꓽ ꓙꓳ ꓥ꓿ 70 ꓝꓲ ꓔ ꓡꓳ ꓕꓱ ꓡꓱ ꓐꓯ ꓙꓳ ꓥ꓿ ꓕꓱ ꓡꓱ ꓐꓯ ꓔ ꓠꓽ ꓕꓲ ꓘꓶꓽ ꓟ ꓟꓽ ꓙꓳ ꓐꓯ ꓡꓰ ꓟꓲ ꓙꓽ ꓜꓲꓼ ꓠꓹ ꓟ ꓐꓱ ꓠꓽ ꓟ ꓕꓱ ꓡꓱ ꓘꓶꓽ ꓔ ꓥ꓿ 70 ꓠꓽ ꓫꓵꓽ ꓞꓲ ꓟ ꓫꓵꓽ ꓞꓲ ꓧꓪ꓾ ꓫꓵꓽ ꓞꓲ ꓟ ꓫꓵꓽ ꓧꓪ꓿ ꓮ ꓠꓬꓲ ꓧꓪ ꓗꓷ ꓡꓰ ꓫꓵꓽ ꓞꓲ ꓟ ꓫꓵꓽ ꓧꓪ ꓡ꓿ ꓡꓲ ꓞꓲ ꓗꓳꓸ꓾ ꓡꓲ ꓞꓲ ꓗꓳꓸ ꓟ ꓔꓯ ꓮ ꓩꓴ ꓔ ꓗꓴ ꓫꓵꓽ ꓞꓲ ꓟ ꓫꓵꓽ ꓞꓲ ꓧꓪ ꓬꓰ ꓗꓷ ꓕꓽ ꓟꓬ ꓗꓷ ꓡꓰ 290꓿ ꓓ-ꓠꓲ-ꓡꓲ ꓔꓯ ꓐꓯˍ ꓟ ꓠꓬ ꓠꓴ ꓕꓲ ꓫꓵꓽ ꓟ ꓐꓱ ꓶ ꓠꓬ ꓬꓲ ꓠꓬ ꓫꓵꓽ ꓞꓲ ꓠꓽ ꓕꓱ ꓡꓱ ꓝꓰꓹ ꓔ ꓥꓳ ꓕꓱ ꓡꓱ ꓐꓯˍ ꓥ꓿ ꓖꓳ ꓡꓱ ꓠꓬ ꓫꓵꓽ ꓞꓲ ꓠꓽ ꓕꓱ ꓟ ꓮꓽ ꓟꓸ ꓟꓲ ꓗꓪ ꓔꓱꓹ ꓠꓬꓲ ꓥ꓿ ꓓ-ꓠꓲ-ꓡꓲ ꓕꓳ ꓶ 9 ꓕꓱ 24 ꓗꓪ ꓐꓰ 27 ꓗꓪ ꓥ꓿ ꓮ ꓟꓶ ꓠꓬꓲ ꓬꓲ ꓪꓰ ꓡꓯ ꓟ 24꓾ 27 ꓐꓯ꓾ 27 ꓗꓪ ꓛꓲ꓿ ꓠꓴ ꓕꓲ ꓫꓵꓽ ꓟ ꓐ ꓫꓬꓼ ꓗꓪ ꓐꓰ ꓢꓲꓽ ꓫꓬ ꓟ ꓡꓳ ꓒꓱ ꓠꓬ ꓗꓳꓹ ꓔꓳꓹˍ ꓟ ꓠꓽ ꓘꓶꓻ ꓠꓹ ꓟ꓾ ꓝꓴꓲ ꓬꓰˍ ꓟ ꓔꓯ ꓠꓽ ꓘꓶꓻ ꓝꓲ ꓠꓹ ꓟ꓾ ꓝꓴꓲ ꓐꓶꓸ ꓓꓴ ꓔꓲ ꓓꓴ ꓬꓰ ꓠꓹ ꓟ꓾ ꓕꓲ ꓞꓲꓼ ꓕꓲ ꓑ ꓟ ꓙꓵꓻ ꓫꓬꓽ ꓟ ꓔꓯ ꓕꓶꓻ ꓡꓰ ꓝꓲ ꓠꓹ ꓟ꓾ ꓟꓷꓽ ꓠꓷꓹ ꓝꓸ ꓘꓶꓽ ꓔꓯ ꓕꓶꓻ ꓡꓰ ꓝꓲ ꓠꓹ ꓟ ꓐꓰ ꓮꓸ ꓓꓲꓽ ꓢꓲꓽ ꓫꓬ ꓖꓴ ꓔꓯ ꓟꓲ ꓞꓶ ꓟꓲ ꓠꓹ ꓟ꓾ ꓬꓲ ꓪꓽ ꓐꓱ ꓶ ꓫꓵꓽ ꓞꓲ ꓠꓽ ꓕꓲ ꓔ ꓡꓳ꓿ ꓢꓲꓽ ꓫꓬ ꓠꓬꓲ ꓒꓬꓽ ꓗꓷ ꓟ ꓐ-ꓐꓲ-ꓡꓴ ꓪꓴꓽ ꓐꓯ ꓠꓬꓲ ꓟ ꓮ ꓟꓬ ꓘꓳ ꓠꓹ ꓟ 586 BC ꓢꓲꓽ ꓫꓬ ꓠꓬꓲ ꓒꓬꓽ ꓗꓷ ꓟ ꓢꓲꓽ ꓫꓬ ꓠꓬꓲ ꓮ ꓓꓽ ꓙꓱ-ꓣꓴ-ꓢ-ꓡꓱ ꓒꓬꓽ ꓗꓷ꓿ ꓢꓲꓽ ꓫꓬ ꓠꓬꓲ ꓟ ꓐꓯ ꓐ꓿ ꓢꓲꓽ ꓫꓬ ꓠꓬꓲ ꓒꓬꓽ ꓗꓷ ꓟ ꓒꓲ-ꓡꓲ ꓟ ꓫꓵꓽ ꓟ ꓘꓶꓽ ꓫꓵꓽ ꓝꓲꓸ ꓖꓶ ꓒꓲ-ꓡꓲ ꓟ ꓮ ꓡꓲ ꓒꓲ-ꓡꓲ ꓟ ꓠꓬ ꓟꓽ ꓢꓷꓸ ꓥ꓿ ꓘꓶꓽ ꓫꓵꓽ ꓝꓲꓸ ꓖꓶ ꓕꓱ ꓟ ꓠꓬ ꓐ-ꓐꓲ-ꓡꓴ ꓗꓪ ꓟꓲ ꓟꓽ ꓔꓯꓹ ꓙꓰ꓿ ꓐ-ꓐꓲ-ꓡꓴ ꓗꓪ ꓙꓳ ꓔꓯꓹ ꓬꓲ ꓪ ꓕꓯ ꓟꓲ ꓕꓱ ꓟ ꓟꓽ ꓔꓯꓹ ꓬꓲ ꓪ꓿ ꓡꓳ ꓗꓷ ꓡꓳ ꓟꓲ ꓠꓬ ꓔꓯꓹ ꓬꓲ ꓪ ꓥꓳ꓿ ꓮ ꓡꓲ ꓗꓷ ꓡꓰ ꓟ ꓟꓽ ꓢꓷꓸ ꓥ꓿ ꓢꓲꓽ ꓫꓬ ꓠꓬ ꓟꓲ ꓟꓽ ꓓꓻꓳ꓿ ꓡꓳ ꓒꓱˍ ꓟꓲ ꓐꓬ ꓡꓰ ꓖꓴ ꓘꓶꓽ ꓫꓵꓽ ꓝꓲꓸ ꓖꓶˍ ꓟꓲ ꓒꓲꓼ ꓡꓰꓳ꓿ ꓪꓴ-ꓢ ꓐꓰ ꓘꓶꓽ ꓫꓵꓽ ꓬꓰ ꓔ ꓟ ꓒꓲꓼ ꓡꓰꓳ ꓐꓯ ꓥ꓿ ꓕꓲ ꓟ ꓗꓸ ꓠꓯ ꓬꓲ ꓪꓽ ꓐ-ꓐꓲ-ꓡꓴ ꓐ ꓙꓰ ꓖꓴ꓾ ꓐ-ꓐꓲ-ꓡꓴ ꓗꓴꓷꓼ ꓮ ꓕꓯ ꓖꓳ ꓡꓰ 536 BC ꓗꓹ ꓕꓯ ꓐ-ꓐꓲ-ꓡꓴ ꓖꓳ ꓡꓳ ꓟ ꓐ-ꓐꓲ-ꓡꓴ ꓖꓳ ꓡꓳ꓿ ꓐ-ꓐꓲ-ꓡꓴ ꓡꓳ ꓬꓳ꓿ ꓮꓸ ꓫꓵ ꓗꓴꓷꓼ ꓓꓳ ꓡ꓿ ꓒ-ꓫꓬ ꓗꓴꓷꓼ ꓓꓳ ꓡ ꓟ꓿ 536 ꓗꓪ ꓠꓬ ꓒ-ꓫꓬ ꓗꓴꓷꓼ ꓓꓳ ꓡ ꓗꓷ꓿ ꓬꓲ-ꓢꓷ-ꓡꓰ ꓐꓴ ꓬꓲ ꓙꓲ ꓐ-ꓐꓲ-ꓡꓴ ꓗꓪ ꓐꓰ ꓬꓲ ꓪꓽ ꓟꓵꓽ ꓗꓪ ꓬꓲꓼ ꓙꓲ ꓪꓴꓸ ꓔ ꓟ ꓕꓯ ꓥ꓿ 535 BC ꓬꓲ-ꓢꓷ-ꓡꓰ ꓟꓵꓽ ꓗꓪ ꓬꓲꓼ ꓙꓲ ꓪꓴꓸ ꓔ ꓟ ꓥ꓿ ꓪꓴꓸ ꓠꓬꓲ ꓐ-ꓐꓲ-ꓡꓴ ꓗꓪ ꓬꓲ ꓪꓽ ꓔꓬ ꓟ ꓦꓬꓼ ꓠꓬꓲ ꓗꓪ ꓙꓱ-ꓣꓴ-ꓢ-ꓡꓱ ꓗꓪ ꓪꓽ ꓘꓴ ꓦꓬꓻ ꓟꓲ ꓟꓽ ꓙꓳ ꓡꓰꓳ꓿ ꓘꓶꓽ ꓫꓵꓽ ꓝꓲꓸ ꓖꓶˍ ꓟꓲ ꓟꓽ ꓙꓳ ꓡꓰꓳ꓿ ꓮꓸ ꓫꓵ ꓕꓲ ꓫꓵꓽ ꓓꓳ ꓡ ꓐ-ꓐꓲ-ꓡꓴ ꓗꓪ ꓔꓬ ꓟ ꓦꓬꓼ ꓠꓬꓲ ꓗꓪ ꓒ-ꓡꓲ-ꓢꓷ꓾ ꓢ-ꓓꓴ-ꓗꓷ꓾ ꓕꓲ ꓟ ꓬꓲ ꓜꓴꓻ ꓬꓲ ꓜꓴ ꓕꓱ ꓡꓱ ꓫꓵꓽ ꓜꓴꓽ ꓓꓳ ꓡ ꓗꓷ ꓥ꓿ ꓒ-ꓡꓲ-ꓢꓷ ꓜꓴ ꓬꓲ ꓪꓽ ꓠꓬꓲ ꓙꓵꓽ ꓗ ꓢꓳ ꓢꓴ ꓥ꓾ ꓙꓵꓽ ꓗ ꓔꓯ ꓢꓳ ꓢꓲ ꓪꓴ-ꓢ ꓔꓯ ꓧꓪ ꓢꓴ ꓒ-ꓡꓲ-ꓢꓷ ꓐꓴ ꓢ-ꓓꓴ-ꓗꓷ ꓐꓴ ꓠꓬꓲ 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 ꓕꓱ ꓟ ꓠꓯꓸꓼ ꓗꓪ ꓚꓳ ꓓꓳ ꓡ ꓫꓵꓽ ꓥ ꓥ꓿ ꓪꓴꓸ ꓓꓵ ꓕꓱ ꓟ ꓟꓬ ꓡꓳ ꓗꓪ ꓙꓰ ꓪꓴꓸ ꓓꓵ ꓕꓱ ꓐꓱ ꓥ ꓢꓲꓽ ꓫꓬ ꓠꓬꓲ ꓟꓽ ꓟꓽ ꓙꓳ ꓟ ꓗꓴꓸ ꓓꓴ ꓜꓲꓼ ꓠꓬꓲ ꓗꓪ ꓪꓴꓸ ꓓꓵ ꓕꓱ ꓥ ꓥ꓿ ꓬꓴ-ꓔ ꓡ ꓞꓳ ꓜꓲꓼ ꓠꓬꓲ ꓔꓯ ꓟ ꓞꓳ ꓗꓪ ꓚꓳ ꓓꓳ ꓡ ꓥ ꓥ꓿ ꓡꓯ ꓟꓲ 535 ꓘꓳꓼ ꓗꓪ ꓚꓳ ꓪꓽ ꓬꓲ ꓪꓽ ꓟꓵꓽ ꓗꓪ ꓬꓲꓼ ꓡ ꓗꓷ ꓕꓯ ꓮꓸ ꓫꓵ ꓫꓬꓹ ꓪꓴꓸ ꓔ ꓢꓲꓽ ꓫꓬ ꓠꓬꓲ ꓫꓬꓹ ꓪꓴꓸ ꓔ ꓥ ꓥ꓿ ꓬꓲꓼ ꓡ ꓢꓴ ꓐꓴ ꓡꓰ ꓕꓲ ꓪꓽ ꓢꓲ ꓫꓬ ꓦꓲ ꓫꓬ ꓪꓴꓸ ꓔꓴ ꓔꓬ꓿ ꓮ ꓕꓯ ꓫꓬꓹ ꓓꓳ ꓥꓪ ꓬꓲ ꓢ ꓞꓲ ꓥꓪ ꓗꓪ ꓙꓳ ꓫꓬꓹ ꓪꓴꓸ ꓔꓴ ꓙꓰ ꓕꓯ ꓮ ꓡꓲ ꓕꓯ ꓫꓬꓹ ꓓꓳ ꓡꓰ꓿ 516 BC ꓢꓲꓽ ꓫꓬ ꓦꓲ ꓔꓯ ꓐꓯ ꓥ꓿ ꓢꓲꓽ ꓫꓬ ꓦꓲ 20 ꓘꓳꓼ ꓗꓷ ꓡꓰ ꓗꓹ ꓙꓲ ꓗꓷ ꓡꓰ ꓥ ꓥ꓿ ꓮꓸ ꓫꓵ ꓑꓶꓸ ꓓꓴ ꓗꓷ ꓡꓰ ꓥ ꓐꓯ ꓕꓯ ꓦꓲ ꓚꓰ ꓕꓲ ꓟ ꓫꓬꓹ ꓪꓴꓸ ꓜꓶꓻ ꓗꓷ ꓗꓸ ꓠꓯ ꓢ-ꓟ-ꓡꓲ ꓡ ꓞꓳ ꓕꓲ ꓒꓳꓹ ꓙꓳ ꓥ ꓥ꓿ ꓢ-ꓟ-ꓡꓲ ꓞꓳ ꓫꓵꓽ ꓕꓱ ꓟ ꓗꓪ ꓙꓳ ꓔꓳ ꓡ ꓢꓲ ꓞꓳ ꓫꓵꓽ ꓔꓱꓹ ꓕꓲ ꓫꓵꓽ ꓮ ꓡꓲ ꓐꓯ ꓠꓬꓲ 586 ꓕꓯ ꓙꓱ-ꓢ-ꓡꓱ ꓔꓯ ꓑꓬ ꓢꓲ ꓠꓬꓲ ꓡꓳꓽ ꓔꓯꓹ ꓙꓰ ꓗꓳ ꓕꓯ ꓗꓸ ꓠꓯꓸ ꓢꓲ ꓗꓪ ꓜꓰꓻ ꓔꓲ ꓟ ꓡ ꓞꓳ ꓙꓳ ꓥ ꓥ꓿ ꓞꓳ ꓫꓸ ꓫꓸ ꓢꓴ ꓟꓶ ꓢꓴ ꓠꓻ ꓢꓴ ꓒꓬꓽ ꓢꓴ ꓛꓲ ꓑꓬ ꓡꓯꓼ ꓑꓬ ꓢꓴ ꓕꓲ ꓫꓵꓽ ꓔꓯ ꓜꓰꓻ ꓔꓲ ꓝꓲ ꓜꓰꓻ ꓔꓲ ꓝꓲ ꓟ ꓡ ꓞꓳ ꓠꓬ ꓬꓲ-ꓢꓷ-ꓡꓰ ꓟꓵꓽ ꓗꓪ ꓔꓬ꓾ ꓬꓲ-ꓢꓷ-ꓡꓰ ꓟꓵꓽ ꓗꓪ ꓔꓬ ꓟ ꓡ ꓞꓳ ꓔꓯ ꓗꓪ ꓠꓲ ꓠꓲꓹ ꓣꓳ ꓟꓵꓽ ꓗꓪ ꓙꓳ ꓐ-ꓐꓲ-ꓡꓴ ꓟꓵꓽ ꓗꓪ ꓙꓳ ꓞꓳ ꓫꓵꓽ ꓬꓲ ꓫꓵꓽ ꓘꓳꓽ ꓔꓯ ꓡ ꓢꓲ ꓠꓬꓲ ꓬꓲ-ꓢꓷ-ꓡꓰ ꓟꓵꓽ ꓗꓪ ꓔꓬ ꓝꓲ ꓥ ꓥ꓿ ꓟꓲꓽ ꓦ ꓡꓱ ꓢꓴ ꓬꓲ ꓫꓵꓽ ꓬꓲ ꓙꓰ ꓘꓳꓽ ꓔꓯ ꓡ ꓢꓲ ꓮ ꓡꓲ ꓖꓳ ꓕꓲ ꓜꓴ ꓟ ꓐꓰ ꓢ-ꓟ-ꓡꓲ ꓗꓪ ꓬꓴ-ꓔ ꓟꓵꓽ ꓗꓪ ꓜꓰꓻ ꓕꓲ ꓟ ꓡ ꓞꓳ ꓔꓯ ꓕꓲ ꓜꓴ ꓞꓳ ꓫꓵꓽ ꓚꓬꓼ ꓡꓰ ꓖꓳ ꓟ ꓞꓳ ꓫꓵꓽ ꓚꓬꓼ ꓡꓰ ꓖꓳ ꓢꓲ ꓠꓬꓲ ꓠꓬꓲ ꓪꓽ ꓠꓬ ꓢ-ꓟ-ꓡꓲ ꓗꓷ ꓡꓰ ꓐꓯ ꓙꓳ ꓗꓪ ꓔꓯ ꓢ-ꓟ-ꓡꓲ ꓞꓳ ꓫꓵꓽ ꓕꓲ ꓫꓵꓽ ꓕꓲ ꓡꓰ ꓖꓳ ꓡ ꓫꓵꓽ ꓥ ꓥ꓿ ꓮ ꓡꓲ ꓕꓲ ꓕꓲ ꓜꓴ ꓟ ꓕꓱ ꓡꓱ ꓐꓯ ꓥ ꓥ 515 ꓔꓯ ꓢꓳ-ꓡꓳ-ꓑ-ꓑꓷ ꓐꓴ ꓬꓲ-ꓢꓷ-ꓡ ꓐꓴ ꓬꓳ-ꓫꓴ ꓐꓴ ꓥ ꓫꓵꓽ ꓫꓬ ꓬꓲ ꓫꓬꓹ ꓞꓳ ꓕꓲ ꓜꓴ ꓔꓯ ꓥꓪ ꓠꓴꓽ ꓔꓯ ꓟꓲ ꓫꓬꓹ ꓞꓳ ꓔꓯ ꓕꓲ ꓐꓱ ꓫꓵꓽ ꓥ꓿ ꓮ ꓕꓯ ꓞꓳ ꓪꓴꓽ ꓐ ꓡꓰ ꓐꓯ ꓖ ꓠꓴ ꓪꓽ ꓠꓬ ꓫꓬꓹ ꓟꓽ ꓓ꓾ ꓠꓴ ꓪꓽ ꓔꓯ ꓟ ꓠꓴ ꓟꓽ ꓘꓴ ꓣꓳ꓾ ꓠꓴ ꓪꓽ ꓠꓬ ꓞꓳ ꓚꓬ ꓗꓷ ꓡꓰꓳ ꓕꓲ ꓐꓯ ꓠꓬ ꓥ꓿ ꓬꓲ-ꓢꓷ-ꓡꓰ ꓚꓵ ꓟꓽ ꓥ ꓐꓯ ꓠꓬ ꓥ꓿ ꓟꓽ ꓥ ꓟ ꓑꓳꓸ ꓓꓵ ꓪꓽ ꓔꓯ ꓟꓽ ꓫꓬꓹ ꓝꓲ ꓕꓯ ꓟꓽ ꓫꓬꓹ ꓝꓲ ꓟ ꓑꓳꓸ ꓓꓵ ꓪꓽ ꓠꓲꓹ ꓘꓪ ꓟꓽ ꓫꓵ ꓢꓲ ꓠꓬꓲ ꓮ ꓡꓲ ꓬꓰ ꓬꓲ-ꓢꓷ-ꓡꓰ ꓐꓴ ꓔꓯ ꓘꓶꓻ ꓡꓶꓽ ꓢꓲ ꓒꓽ ꓔꓯ ꓗꓳꓹ ꓔꓯ ꓪ ꓕꓱ ꓡꓱ ꓠꓬꓲ ꓟ ꓗꓪ ꓐꓰ ꓞꓲ ꓘꓴ ꓠꓽ ꓡꓰ ꓪ ꓥ꓿ ꓬꓲ ꓕꓱ ꓟ ꓟꓽ ꓫꓬꓹ ꓫꓬꓹ ꓞꓲ ꓘꓴ ꓠꓽ ꓗꓪ ꓠꓬꓲ ꓠꓽ ꓗꓷ ꓗꓸ ꓠꓯ ꓧꓹ ꓗꓷ ꓟꓴꓽ ꓠꓬꓲ ꓝꓸ ꓒ ꓧꓹ ꓗꓷ ꓡ ꓢꓲ ꓠꓬꓲ ꓮ ꓝꓮꓲ ꓠꓬꓲ ꓢ ꓚꓰꓼ ꓐꓰ ꓬꓰ ꓡ ꓢꓲ ꓠꓬꓲ ꓪꓴ-ꓢ ꓦꓲ ꓕꓱ ꓟ ꓔꓯ ꓫꓬꓹ ꓓꓴ ꓐꓰ ꓝꓲ ꓕꓲ ꓐꓯ ꓦꓲ ꓟ ꓞꓳ ꓪꓽ ꓕꓱ ꓡꓱ ꓐꓯ ꓟ ꓗꓪ ꓐꓰ ꓕꓲ ꓐꓯ ꓫꓬꓹ ꓝꓸ ꓬꓰ ꓡꓯ ꓟ ꓠꓬ ꓝꓲ ꓛꓳ ꓕꓲ ꓠꓬꓲ ꓫꓬꓹ ꓓꓴ ꓡꓰꓳ꓿